ꓠꓬꓲ ꓟꓲ ꓕꓱ ꓕꓲ ꓙꓵꓹ ꓗꓪ ꓪꓴ-ꓢ ꓐꓯ ꓘꓶ ꓬꓲꓼ ꓠꓬꓲꓸ ꓖꓶ ꓡꓯꓽ ꓘꓳ ꓠꓹ ꓟ ꓕꓲ ꓗꓪ ꓚꓳꓸ ꓪꓽ ꓘꓴ ꓩꓴ ꓡ ꓥꓳ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓔꓯ ꓫꓸ ꓟꓴ꓿ ꓠꓬꓲ ꓟꓲ ꓟꓶꓼ ꓘꓶꓽ ꓙꓵꓹ ꓕꓱ ꓟ ꓠꓯꓸꓼ ꓗꓪ ꓠꓴ ꓐꓯ ꓘꓶꓽ ꓗꓪ ꓐꓰ ꓥꓪ ꓠꓴ ꓡꓵꓹ ꓔꓴ ꓖꓶ ꓡꓯꓽ ꓘꓳ ꓬꓲꓼ ꓠꓬꓲꓸ ꓖꓶ ꓡꓯꓽ ꓘꓳ ꓠ ꓗꓹ ꓟ ꓐꓯ ꓘꓶꓽ ꓙꓵꓹ ꓔꓯ ꓠꓬ ꓠꓴ ꓙꓵꓽ ꓠꓴ ꓗꓪꓽ ꓢꓲ ꓠꓲ ꓠꓴ ꓠꓵꓻ ꓟ ꓡꓰ ꓐꓰ ꓐꓯ ꓐ ꓡ ꓠꓹ ꓟ ꓟꓷꓽ ꓠꓷꓹ ꓡ ꓛꓱꓼ ꓮꓽ ꓙꓵ ꓔꓯ ꓠꓴ ꓙꓵꓽ ꓡꓯ꓿ ꓕꓱ ꓗꓪ ꓶꓽ ꓜ ꓗꓪ ꓔꓬ ꓢꓴ ꓑ ꓕꓲ ꓗꓪ ꓔꓬ ꓢꓴ ꓠ ꓠꓹ ꓔꓬ ꓢꓴ ꓮꓽ ꓙꓵ ꓔꓯ ꓥ ꓟꓲ ꓐꓹ ꓐ ꓪꓴ-ꓢ ꓠꓴ ꓠꓬꓲ ꓙ ꓡꓳꓸ ꓙ꓿ ꓬꓲ ꓪꓽ ꓠꓯꓸꓼ ꓗꓪ ꓥ ꓟꓲ ꓠꓴ ꓐꓯ ꓘꓶꓽ ꓠꓬ ꓮ ꓡꓲ ꓶꓻ ꓛꓲ ꓥ ꓟꓲ ꓟꓲ ꓠꓯ ꓑꓶꓸ ꓛꓲ ꓥ ꓟꓲ ꓬꓲ ꓞꓹ ꓬꓲ ꓒꓴꓽ ꓔꓲ ꓥ ꓪ꓿ ꓖꓳ ꓡꓱ ꓠꓬꓲ ꓠꓴ ꓐꓯ ꓘꓶꓽ ꓔꓯ ꓮ ꓕꓯˍ ꓟꓲ ꓧꓪꓸ ꓛꓲ ꓙ ꓜꓲꓼ ꓠꓲꓹ ꓟ ꓠꓯꓸꓼ ꓗꓪ ꓗꓷ ꓔ ꓢꓲ ꓠꓴ ꓐꓯ ꓘꓶꓽ ꓐꓯˍ ꓟ ꓡꓳ ꓚ ꓚ ꓢꓯꓸ ꓔꓯ ꓙꓰ ꓐ ꓡ ꓠꓹ ꓟ ꓬꓲꓻ ꓙ ꓡꓯ ꓐꓰ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓠꓬꓲ ꓟꓲ ꓕꓱ ꓕꓲ ꓙꓵꓹ ꓗꓪ ꓙ ꓡꓯꓽ ꓘꓳ ꓠꓲꓹ ꓫꓵˍ ꓟ ꓟꓸ ꓟꓲ ꓠꓬ ꓡ ꓞꓳ ꓐꓱ ꓶ ꓪꓴ-ꓢ ꓚꓴꓽ ꓬꓲꓹ꓾ ꓡ ꓞꓳ ꓐꓱ ꓶ ꓪꓴ-ꓢ ꓚꓴꓽ ꓬꓲꓹ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓗꓴꓸ ꓠꓬꓲ ꓡ ꓞꓳ ꓐꓱ ꓶ ꓪꓴ-ꓢ ꓬꓲ ꓚꓴꓽ ꓬꓲꓹ ꓓꓶꓽ ꓔ ꓟ ꓥꓳ ꓐꓯ ꓠꓬ ꓬꓲ ꓪꓴꓸ ꓕꓲ ꓘꓶꓽ ꓠꓬ ꓚꓲ ꓛꓬ ꓡꓰ ꓢꓲ ꓣꓴ ꓝꓲˍ ꓟ ꓥ ꓡꓳ꓿ ꓚꓲ ꓛꓬ ꓡꓰ ꓢꓲ ꓣꓴ ꓠꓹ ꓟ ꓪꓴ-ꓢ ꓚꓴꓽ ꓬꓲꓹ ꓙꓳˍ ꓡꓳ ꓐꓰ ꓬꓲ ꓪꓴꓸ ꓕꓲ ꓘꓶꓽ ꓗꓪ ꓙ ꓡꓯꓽ ꓘꓳˍ ꓥꓳ꓿ ꓬꓲ ꓚꓰ ꓪꓴꓸ 2 ꓕꓱ 17 ꓝꓲꓸ ꓗꓪ꓾ ꓬꓲ ꓚꓰ ꓪꓴꓸ 2 ꓕꓱ 17 ꓝꓲꓸ ꓗꓪ ꓖꓳ ꓡꓱ ꓥ ꓟꓲ ꓙꓲˍ ꓟ ꓐꓰ ꓥꓶˍ ꓟ ꓔꓯ ꓦꓰꓽ ꓗꓴˍ ꓟ ꓢꓷꓸ ꓠꓲꓹ ꓢꓲ ꓜꓲ ꓗꓪ ꓐꓰ ꓠꓴ ꓕꓽ ꓜꓽ꓿ ꓮ ꓡꓲꓳ ꓐꓯ ꓠꓬ ꓖꓳ ꓟ ꓗꓪ ꓐꓰ ꓠꓴ ꓜꓽˍ ꓕꓲ ꓠꓬꓲ ꓗꓪ ꓠꓬ ꓠꓴ ꓠꓽ ꓚꓵ ꓚꓵ ꓫꓵꓻ ꓥꓳ ꓥ ꓡꓳ꓿ ꓡ ꓞꓳ ꓔꓯ ꓠꓬ ꓪꓴ-ꓢ ꓡꓰ ꓟꓸ ꓠꓽ ꓟꓸ ꓔ ꓥꓳ꓿ ꓖꓳ ꓡꓱ ꓥ ꓟꓲ ꓢꓲ ꓣꓴ ꓠꓹ ꓟ ꓪꓴ-ꓢ ꓚꓴꓽ ꓬꓲꓹ ꓐꓯˍ ꓟ ꓗꓪ ꓐꓰ ꓮꓸ ꓓꓯꓽˍ ꓐꓰ ꓲ ꓪꓽ ꓔꓯ ꓠꓬ ꓐꓱ ꓔꓱꓹ ꓦꓲ ꓗꓪ ꓟ ꓙꓽ ꓗꓴꓸ ꓠꓲꓹ ꓢꓷꓸ ꓠꓲꓹ ꓢꓲ ꓜꓲ ꓗꓪ ꓟ ꓢꓲ ꓜꓲ ꓠꓬ ꓜꓽ ꓟꓽ ꓓ꓾ ꓜꓽ ꓕꓽ ꓠꓽ ꓠꓲꓹ ꓠꓴ ꓫꓵꓻ ꓥꓳ ꓐꓰ ꓪꓴ-ꓢ ꓡꓰ ꓕꓱ ꓡꓱ ꓐꓯ ꓗꓷꓳ꓿ ꓕꓱ ꓡꓱ ꓐꓯ ꓗꓷ ꓟ ꓜꓽ ꓟꓶ ꓠꓬꓲꓽ ꓠꓯꓸꓼ ꓗꓪ ꓠꓬ ꓠꓴ ꓜꓽˍ ꓡ ꓟꓽ ꓜꓽˍ ꓡ ꓐꓯˍ ꓟ ꓠꓬ ꓚꓲ ꓛꓬ ꓢꓲ ꓣꓴ ꓠ ꓔ꓿ ꓖꓳ ꓡꓱ ꓥ ꓟꓲ ꓟꓸ ꓒꓬꓽ ꓢꓴ ꓟ ꓡꓽ ꓪꓽ ꓥ ꓢ-ꓓꓯ ꓟ ꓡꓽ ꓢꓲ ꓠꓲ ꓮꓽ ꓙꓵ ꓤ ꓟꓽ ꓓ ꓐꓯˍ ꓡ ꓐꓯ ꓕꓯ ꓪꓴ-ꓢ ꓡꓰ ꓐꓱ ꓔꓲ ꓦꓲ ꓗꓪ ꓟ ꓢꓷꓸ ꓠꓲꓹ ꓢꓲ ꓜꓲ ꓕꓱ ꓟ ꓕꓽ ꓜꓽ ꓐꓯˍ ꓥ ꓐꓯꓳ꓿ ꓮꓸ ꓫꓵ ꓟꓽ ꓛꓵ ꓜꓻ ꓔꓲ ꓖ ꓥꓳ꓿ ꓪꓴ-ꓢ ꓮꓽ ꓔꓳ ꓐꓯ ꓟꓽ ꓫꓵ ꓡ꓿ ꓪꓴ-ꓢ ꓡꓰ ꓐꓰ ꓢꓷꓸ ꓒ ꓓꓻ ꓒ ꓒꓬꓱꓼ ꓡ ꓟ ꓔꓯ ꓪꓴ-ꓢ ꓙꓽ ꓫꓸ ꓟ ꓑꓶꓸ ꓓꓴ ꓠꓴ ꓪꓽ ꓔꓯ ꓠꓬꓲꓸ ꓦꓳ ꓫꓵꓽ ꓥ꓿ ꓢ-ꓓꓯ ꓟ ꓠꓲ ꓕꓲ ꓡꓰ ꓩꓴ ꓡ ꓕ ꓢ-ꓓꓯ ꓘꓶꓽ ꓠꓬ ꓜꓽ ꓪꓴ-ꓢ ꓘꓶꓽ ꓠꓬ ꓕꓽ ꓜꓽ ꓐꓯ ꓘꓶꓽ ꓟ ꓠꓬꓲꓽ ꓘꓶꓽ ꓟ ꓕꓲ ꓙꓰˍ ꓕꓲ ꓡꓰ ꓦꓲ ꓡ ꓪ꓿ ꓜꓽ ꓕꓽ ꓜꓽ ꓐꓯˍ ꓟ ꓔꓯ ꓢꓲ ꓣꓴ ꓠ ꓗꓷ ꓡꓰ ꓪ꓿ ꓪꓴꓸ ꓕꓯ ꓮ ꓡꓲ ꓕꓲ ꓘꓶꓽ ꓟ ꓢꓲ ꓣꓴ ꓓꓴ ꓥ꓿ ꓢ-ꓓꓯ ꓠꓲ ꓠꓲ ꓜꓽ ꓐꓯˍ꓾ ꓪꓴ-ꓢ ꓠꓲ ꓠꓲ ꓕꓽ ꓜꓽ ꓐꓯˍ꓾ ꓕꓲ ꓠꓬꓲꓽ ꓘꓶꓽ ꓟ ꓔꓯ ꓠꓬ ꓕꓲ ꓘꓶꓽ ꓢꓲ ꓤ ꓐꓯˍ ꓟ ꓬꓲ ꓟꓸ ꓟꓲꓽ ꓟ ꓓꓳ ꓡ ꓪ꓿ ꓪꓴꓸ ꓕꓯ ꓮꓸ ꓓꓯ ꓐꓰ ꓬꓲ ꓪꓽ ꓠꓬ ꓟꓽ ꓚꓵ ꓐꓰ ꓟꓽ ꓚꓬꓹ ꓠꓬꓲ ꓟ ꓑꓶꓸ ꓓꓴ ꓢ-ꓓꓯ ꓘꓶꓽ ꓔꓯ ꓠ ꓠꓹ ꓢꓲ ꓜꓽ ꓠꓹ ꓟ ꓔꓯ ꓢꓲ ꓣꓴ ꓗꓷ ꓢꓲ ꓜꓽ ꓗꓷꓳ꓿ ꓜꓽ ꓗꓷ ꓕꓲ ꓠꓬꓲ ꓗꓪ ꓠꓬ ꓪꓴ-ꓢ ꓦꓶꓻ ꓠꓲꓹ ꓬꓯꓼ ꓡ ꓢꓲ ꓙꓳ ꓢ ꓟ ꓬꓲ ꓓꓰꓽ ꓐꓱ ꓗꓪ ꓔꓬ ꓪ ꓟꓽ ꓓ ꓗꓷ ꓡꓰ ꓓꓴ ꓟ ꓥ ꓪ꓿ ꓖꓳ ꓠꓬꓲ ꓢꓲ ꓣꓴ ꓠꓹ ꓟ ꓙꓵꓽ ꓪ ꓟ ꓣꓳ ꓔꓯ ꓖꓶ ꓔ ꓠꓴ ꓮ ꓡꓲ ꓕꓲ ꓚꓱꓹ ꓢꓲ ꓡꓲ ꓢꓲ ꓐꓯˍ ꓟ ꓬꓲ ꓟꓸ ꓟꓲꓽ ꓥ ꓡꓳ꓿ ꓑ ꓫꓬꓼ ꓵ 14 ꓕꓱ 29꓾ 30 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓔꓯ ꓠꓬ ꓖꓶ ꓙ ꓟꓴˍ ꓟ ꓘꓷ-ꓠ ꓟꓵꓽ ꓗꓪ ꓛꓲ ꓠꓹ ꓟ ꓐꓱ ꓶ ꓟ ꓠꓽ ꓠꓲ ꓡꓲ ꓛꓲ ꓙ ꓖꓴ ꓠꓯꓸꓼ ꓗꓪ ꓠꓬ ꓙꓵꓽ ꓗ ꓞꓲ ꓚꓴꓽ ꓖꓶ ꓔ ꓢꓲ ꓠꓲ ꓠꓴ ꓛꓳꓺꓼ ꓟꓽ ꓛꓳꓺꓼ ꓐꓯˍ ꓟ ꓕꓲ ꓠꓬꓲꓽ ꓘꓶꓽ ꓟ ꓔꓯ ꓢꓲ ꓣꓴ ꓝꓲˍ ꓢꓲ ꓠ ꓪꓽ ꓚꓲ ꓗꓪ ꓐꓰ ꓙꓵꓽ ꓗ ꓟ ꓞꓲ ꓟ ꓖꓶ ꓔ ꓕꓯ ꓠꓬ ꓕꓱ ꓟ ꓔꓯ ꓛꓳꓺꓼ ꓠꓬ ꓖꓶ ꓙ ꓟꓴˍ ꓟ ꓘꓷ-ꓠ ꓟꓵꓽ ꓗꓪ ꓑꓲ ꓝꓲ ꓓꓴ ꓥꓳ꓾ ꓔꓬ ꓝꓲ ꓓꓴ ꓥꓳ꓿ ꓖꓳ ꓡꓱ ꓥ ꓟꓲ ꓥꓪ ꓙꓵꓽ ꓗ ꓕꓱ ꓟ ꓔꓯ ꓟꓽ ꓛꓳꓺꓼ ꓥꓳ ꓐꓯ ꓠꓬ ꓟꓽ ꓖꓶ ꓙꓰ ꓐꓯ ꓓꓴ ꓟ ꓕꓱ ꓡꓱ ꓐꓯ ꓘꓶꓽ ꓠꓬꓲꓽ ꓘꓶꓽ ꓢꓲ ꓠ ꓪꓽ ꓚꓲ ꓗꓪ ꓐꓰ ꓙꓵꓽ ꓗ ꓞꓲ ꓚꓴꓽ ꓖꓶ ꓡ꓿ ꓠꓴ ꓛꓳꓺꓼ ꓠꓬ ꓖꓶ ꓙ ꓟꓴˍ ꓟ ꓘꓷ-ꓠ ꓟꓵꓽ ꓖꓶˍ ꓥꓳ꓿ ꓐꓬꓽ ꓬꓰ ꓓꓳˍ ꓟ ꓮꓸ ꓚꓵ ꓓꓳˍ ꓟ ꓟꓵꓽ ꓖꓶˍ ꓥꓳ꓿ ꓟꓽ ꓛꓳꓺꓼ ꓠꓬ ꓟꓽ ꓖꓶ ꓐꓯ ꓕꓯ ꓑ ꓫꓬꓼ ꓵ 14 ꓕꓱ 29꓾ 30 ꓝꓲꓸ ꓗꓪ ꓐꓯ ꓕꓯ ꓬꓲ-ꓢꓷ-ꓡꓰ ꓐꓴ ꓠꓬ ꓟꓽ ꓛꓳꓺꓼ ꓙꓳ꓿ ꓪꓴ-ꓢ ꓔꓯ ꓒꓳꓹ ꓔꓳꓹˍ ꓟ ꓱꓽ ꓠꓱˍ ꓟ ꓡꓯꓼ ꓧꓹˍ ꓟ ꓬꓲ ꓫꓵꓸ ꓙꓵꓽ ꓕꓱ ꓔ ꓟ ꓑꓶꓸ ꓓꓴ ꓪꓴ-ꓢ ꓠꓲꓹ ꓟ ꓦꓶ ꓡ ꓢꓲ ꓠꓲ ꓠꓲꓹ ꓞ ꓟꓽ ꓙꓰ ꓝꓴ ꓬꓲ-ꓙꓲ ꓟꓵꓽ ꓗꓪ ꓐꓰ ꓘꓷ-ꓠ ꓟꓵꓽ ꓗꓪ ꓠꓬ ꓦ ꓐ ꓕꓲ ꓟ ꓙ ꓖꓴ ꓪ ꓕꓲ ꓔꓲ ꓙꓳ ꓫꓵꓽ ꓥ ꓪ꓿ ꓖꓳ ꓡꓱ ꓥ ꓟꓲ ꓛꓲ ꓜꓴ ꓣꓳ ꓜꓴ ꓮꓸ ꓫꓵ ꓮꓸ ꓫꓵ ꓒꓱ ꓡꓱ ꓒꓱ ꓡꓱ ꓔ ꓖꓶ ꓦ ꓐ ꓢ ꓟ ꓓꓯꓽ ꓢ ꓠꓽ ꓟꓽ ꓫꓱꓹ ꓫꓵꓽ ꓥꓳ꓿ ꓖꓳ ꓡꓱ ꓥ ꓟꓲ 40 ꓘꓳꓼ ꓖꓳ ꓗꓪ ꓚꓳ ꓠꓬꓽ ꓝꓲ ꓢꓲ ꓠꓲ ꓬꓲ-ꓙꓲ ꓟꓵꓽ ꓗꓪ ꓐꓰ ꓓꓳ ꓡ ꓢꓴ ꓟ ꓞꓳ ꓡꓵ ꓕꓲ ꓜꓴ ꓟ ꓫꓵꓻ ꓖꓴ ꓡꓰ ꓗꓪ ꓛꓲ ꓖꓳ ꓗꓪ ꓚꓳ ꓠꓬꓽ ꓝꓲ ꓓꓴ ꓟ ꓕꓱ ꓟ ꓑꓶꓸ ꓓꓴ ꓥ ꓡꓳ꓿ ꓮꓸ ꓫꓵ ꓪꓴꓸ ꓠꓬꓲ ꓥ ꓐꓯ ꓕꓯ ꓬꓲ ꓪꓽ ꓢꓲ ꓣꓴ ꓟꓽ ꓜꓳꓽ ꓡꓰ ꓟ ꓑꓶꓸ ꓓꓴ ꓪꓴ-ꓢ ꓙꓵꓽ ꓗ ꓔꓯ ꓢꓲ ꓣꓴˍ ꓥꓳ ꓐꓯ ꓕꓲ ꓘꓳꓼ ꓡꓰ ꓟꓽ ꓥ ꓕꓽ ꓖꓶ ꓙ ꓟꓳˍ ꓟ ꓘꓶꓸ ꓠꓽ ꓟꓵꓽ ꓗꓪ ꓔꓬ ꓪꓳꓸ ꓫꓵꓽ ꓥ ꓪ꓿ ꓖꓳ ꓡꓱ ꓥ ꓟꓲ ꓕꓱ ꓟ ꓔꓯ ꓟꓽ ꓢꓲ ꓣꓳ ꓚꓲꓸ ꓛꓬ ꓠꓲꓹ ꓡꓶꓽ ꓥ ꓠꓬ ꓬꓲ-ꓙꓲ ꓟꓵꓽ ꓗꓪ ꓟ ꓬꓲ ꓫꓱꓹ ꓙꓴˍ ꓟ ꓫꓱꓹ ꓱꓽ ꓠꓱˍ ꓟ ꓫꓱꓹ ꓮꓽ ꓟꓬꓹ ꓫꓵꓽ ꓟ ꓔꓯ ꓢꓲ ꓣꓳ ꓗꓷ ꓟ ꓑꓶꓸ ꓓꓴ ꓙ ꓖꓴ ꓗꓪ ꓫꓵꓻ ꓖꓴ ꓡꓰꓳ꓿ ꓛꓳꓽ ꓫꓬꓹ ꓟꓽ ꓞꓲ ꓞꓳ ꓑꓸ ꓤ ꓡꓰ ꓟ 20 ꓘꓳꓼ ꓗ ꓑꓳꓸ ꓟ ꓮꓽ ꓙꓵ ꓪꓴꓸ ꓡꓰ ꓫꓵꓻ ꓠ ꓗꓹ ꓡ ꓓꓴ ꓟ ꓥ ꓪ꓿ ꓕꓱ ꓟ ꓠꓬ ꓠꓴ ꓢꓲ ꓣꓴ ꓠ ꓔ ꓟ ꓬꓲ ꓚꓱꓹ ꓥ ꓡꓳ꓿ ꓠꓬꓲꓸ ꓟꓲ ꓣꓳꓽ ꓟꓲ ꓠꓯ ꓞꓳ ꓤ ꓘꓴ ꓜꓲ ꓞꓳ ꓐꓴ ꓐꓱ ꓶ ꓥ ꓟꓲ ꓙ ꓖꓴ ꓠꓬꓲꓽ ꓚꓱꓹ ꓕꓲ ꓟꓸ ꓦ ꓥꓳ꓿ ꓪꓴꓽˍ ꓟ ꓙ ꓖꓴ ꓣꓳˍ ꓟ ꓙ ꓖꓴ ꓟ-ꓕꓲ 7 ꓕꓱ 13 ꓞꓲ ꓡꓰ ꓝꓲ ꓗꓪ ꓠꓴ ꓢꓲ ꓣꓴ ꓗꓹ ꓮ ꓡꓲ ꓕꓲ ꓚꓱꓹ ꓙꓰ ꓡꓰ ꓠꓴ ꓕꓲ ꓟ ꓢꓲ ꓗꓹ ꓐꓯˍ ꓟ ꓬꓲ ꓟꓸ ꓟꓲꓽ ꓥꓳ꓿ ꓮ ꓟꓶ ꓣꓳ ꓔꓯ ꓟꓴꓽ ꓗꓪ ꓙ ꓖꓴ ꓢꓲ ꓠꓹ ꓟ ꓠꓬ ꓬꓳ-ꓦ ꓕꓳ ꓶ 3 ꓕꓱ 36 ꓝꓲ ꓗꓪ ꓐꓯ ꓕꓽ ꓪꓴ-ꓢ ꓮ ꓐꓲ ꓙꓳˍ ꓠꓬ ꓢꓯꓼ ꓟꓬ ꓙꓳ꓾ ꓪꓴ-ꓢ ꓮ ꓐꓲ ꓟꓽ ꓙꓳˍ ꓠꓬ ꓪꓴ-ꓢ ꓦꓶꓻ ꓠꓲꓹ ꓐꓯ ꓟꓴ ꓬꓲ ꓕꓯꓽ ꓢꓲ ꓗꓪ ꓚꓰꓹ ꓓ ꓥ꓿ ꓬꓰ-ꓢꓴ ꓢꓲ ꓠꓬ ꓪꓴ-ꓢ ꓐꓰ ꓮ ꓕꓯꓽ ꓟꓲ ꓔꓬ ꓖꓰ ꓓꓴ ꓬꓰ-ꓢꓴ ꓔꓯ ꓥ ꓟꓽ ꓠꓵ ꓗꓹ ꓐꓯ ꓥꓳ ꓐꓯ ꓠꓽ ꓠꓲ ꓛꓬꓼ ꓟꓵꓽ ꓗꓪ ꓠꓲꓽ ꓪ ꓔꓲ ꓐꓰ ꓫꓸ ꓙꓵˍ ꓟ ꓮꓸ ꓔꓳꓸ ꓗꓪ ꓮ ꓕꓯꓽ ꓟꓲ ꓔꓬ ꓙꓰ ꓓꓴ ꓙ ꓖꓴ ꓕꓲ ꓠꓬꓲꓽ ꓚꓱꓹ ꓠꓬꓲꓸ ꓟꓲ ꓘꓴ ꓜꓲ ꓞꓳ ꓔꓯˍ ꓟꓲ ꓢꓲ ꓣꓴ ꓝꓲ꓿ ꓬꓰ-ꓢꓴ ꓥ ꓡ ꓚꓲ ꓛꓬ ꓠꓲꓹ ꓡꓶꓽ ꓥ ꓡ꓿ ꓖ-ꓡ-ꓕꓲ-ꓬ ꓕꓳ ꓶ 2 ꓕꓱ 20 ꓝꓲ ꓗꓪ ꓐꓯˍ ꓟ ꓡꓰ ꓐꓰ ꓒꓳ-ꓡꓳ ꓠꓲ ꓕꓱ ꓡꓱ ꓐꓯˍ ꓥ꓿ ꓥꓪ ꓐꓯˍ ꓟ ꓠꓬ ꓕꓯ ꓔꓶꓸ ꓗꓷ ꓮ ꓟꓶ ꓠꓬ ꓬꓰ-ꓢꓴ ꓢꓯꓸ ꓔꓬ ꓐꓯˍ꓿ ꓠꓬꓲꓸ ꓟꓲ ꓬꓰ-ꓢꓴ ꓔꓯ ꓢꓲˍ ꓡ꓾ ꓚꓲ ꓛꓬ ꓔꓯ ꓢꓲˍ ꓡ꓾ ꓕꓱ ꓠꓬꓲꓽ ꓟꓹ ꓟ ꓔꓯ ꓮ ꓟꓶ ꓘꓴ ꓜꓲ ꓞꓳ ꓗꓪ ꓥ ꓟꓲ ꓢꓲ ꓣꓴ ꓝꓲˍ ꓓꓴ ꓟ ꓥ ꓪ꓿ ꓬꓰ-ꓢꓴ ꓬꓲ ꓫꓱꓹ ꓠꓴ ꓠꓯꓸꓼ ꓗꓪ ꓙꓳˍ ꓠꓬ ꓪꓴ-ꓢ ꓐꓰ ꓮ ꓕꓯꓽ ꓟꓲ ꓔꓬ ꓙꓰ ꓓꓴ꓿ ꓚꓲ ꓛꓬ ꓠꓲꓹ ꓡꓶꓽ ꓟ ꓓꓰꓽ ꓛꓳˍ ꓥꓳ ꓐꓯ ꓠꓬ ꓢ-ꓓꓯ ꓐꓰ ꓔꓬ ꓙꓰ ꓓꓴ ꓕꓱ ꓠꓬꓲꓽ ꓚꓱꓹ ꓓꓰꓽ ꓥ ꓪ꓿ ꓳ ꓟ ꓠꓬ ꓪꓴ-ꓢ ꓚꓴꓽ ꓬꓲꓹ ꓞꓳ ꓤ ꓔꓯ ꓖꓶ ꓔ ꓟ ꓥꓳ꓿ ꓪꓴ-ꓢ ꓚꓴꓽ ꓬꓲꓹ ꓡ ꓞꓳ ꓐꓱ ꓶ ꓚꓴꓽ ꓬꓲꓹ ꓓꓽ ꓟ ꓠꓬ ꓠꓬꓲꓽ ꓟ ꓕꓲ ꓟ ꓠꓬ ꓕꓲ ꓛꓳꓺꓼ ꓪꓴꓽ ꓡ ꓝꓲ꓿ ꓕꓲ ꓛꓳꓺꓼ ꓐꓯˍ ꓟ ꓠꓬ ꓟ-ꓕꓲ 13 ꓕꓱ 30 ꓝꓲꓸ ꓗꓪ꓾ ꓟ-ꓕꓲ 13 ꓕꓱ 30 ꓝꓲꓸ ꓗꓪ꓾ ꓟ-ꓕꓲ ꓕꓳ ꓶ 13 ꓕꓱ 30 ꓝꓲꓸ ꓗꓪ ꓥ ꓠꓲ ꓵ ꓠꓲ 30 ꓝꓲꓸ꓾ ꓠꓬꓲꓽ ꓫꓵꓽ ꓡꓱꓸꓼ ꓔꓯ ꓶꓼ ꓝꓲꓸ ꓗꓪ ꓛꓲ ꓕꓲ ꓡꓰ ꓪꓴꓽ ꓡ ꓝꓲ꓾ ꓶꓼ ꓫ ꓝꓲꓸ ꓗꓪ ꓥꓪ ꓡꓰ ꓶꓼ ꓫ ꓢꓴ ꓐꓴ ꓔꓯ ꓫꓱꓸ ꓢꓶꓽ ꓧꓶꓸ ꓕꓯ ꓖꓳ ꓫ ꓢꓲ ꓛꓴ ꓠꓹ ꓟ ꓕꓲ ꓟꓬꓸ ꓕꓲ ꓟꓬꓸ ꓧꓶꓹ ꓔ꓿ ꓖꓳ ꓗꓸ ꓠꓯꓸ ꓫꓪ ꓔꓯ ꓖꓳ ꓫ ꓢꓲ ꓠꓬꓲ ꓥꓪ ꓜ ꓗꓹ ꓦꓲ ꓗꓪ ꓫ ꓘꓶꓻ ꓔ ꓐꓯ ꓖꓶˍ ꓥꓳ꓿ ꓞꓳ ꓤ ꓐꓱ ꓶ ꓪꓴ-ꓢ ꓚꓴꓽ ꓬꓲꓹ ꓓꓽ ꓟ ꓠꓽ ꓠꓲ ꓕꓲ ꓛꓳꓺ ꓪꓴꓽ ꓡ ꓝꓲ ꓫꓪ ꓐꓰ ꓫꓱꓸ ꓢꓶꓽ ꓫꓪ ꓟ ꓠꓬ ꓜꓽ ꓙꓲꓽ ꓓꓴ ꓟ ꓫꓱꓸ ꓢꓶꓽ ꓟ ꓠꓬ ꓮꓽ ꓡ ꓫꓱꓸ ꓔ ꓓꓴ ꓟ ꓬꓲ ꓚꓰꓼ ꓟ ꓥ ꓪ꓿ ꓕꓱ ꓟ ꓠꓬ ꓟꓲ ꓠꓯ ꓡꓳꓹ ꓬꓰ ꓦꓬꓼ ꓠꓬꓲ ꓗꓪ ꓛꓲ ꓦ ꓡꓱ ꓢꓴ ꓗꓳꓸ ꓡꓳ ꓗꓪ ꓕꓲ ꓛꓳꓺ ꓪꓴꓽ ꓡ ꓝꓲ ꓐꓯˍ ꓟ ꓬꓲ ꓟꓸ ꓟꓲꓽ ꓥꓳ꓿ ꓬꓲ ꓚꓵ ꓦ ꓡꓱ ꓢꓴˍ ꓟꓲ ꓖꓳ ꓗꓪ ꓫꓳꓹ ꓞꓹ꓾ ꓬꓲ ꓚꓬꓼ ꓦ ꓡꓱ ꓢꓴˍ ꓟꓲ ꓖꓳ ꓗꓪ ꓫꓳꓹ ꓞꓹ ꓝꓲ ꓠꓲ ꓕꓲ ꓡꓰ ꓡꓳꓹ ꓬꓰ ꓗꓪ ꓛꓲ ꓐꓽ ꓡ ꓟꓶ ꓡ ꓗꓪ ꓛꓲ ꓟ ꓠꓯꓼ ꓠꓲ ꓕꓲ ꓡꓰ ꓪꓴꓽ ꓡ ꓝꓲ ꓟ ꓬꓲ ꓟꓸ ꓟꓲꓽ ꓥ ꓟ ꓪꓴ-ꓢ ꓠꓲꓹ ꓡꓶꓽ ꓠꓯ ꓕꓱ ꓡꓱ ꓬꓲ ꓪꓽ ꓫꓬꓼ ꓐꓷ꓿ ꓮ ꓕꓯ ꓦ ꓟꓲ ꓟꓲꓽ ꓬꓰ ꓢꓴ ꓠꓲ ꓐꓯ ꓕꓯ ꓫꓱꓸ ꓢꓶꓽ ꓟ ꓔꓯ ꓚꓵꓽ ꓡꓳ ꓩ ꓠꓲ ꓐꓯ ꓖꓶ ꓠꓲ ꓕꓽ ꓚꓵꓹ ꓫꓪ ꓔꓯ ꓖꓶ ꓠꓻ ꓡ ꓥ ꓕꓲ ꓡꓰ ꓶꓼ ꓝꓲꓸ ꓗꓪ ꓛꓲ ꓪꓴꓽ ꓡ ꓝꓲ ꓐꓯˍ ꓟ ꓠꓬ ꓠꓬꓲꓸ ꓟꓲ ꓟꓲ ꓠꓯ ꓡꓳꓹ ꓬꓰ ꓗꓪ ꓛꓲ ꓪꓴ-ꓢ ꓔꓯ ꓬꓲ ꓚꓵ ꓐꓰ ꓙꓳ ꓒꓵꓽ ꓢꓴˍ ꓟꓲ ꓕꓲ ꓩꓴꓸ ꓙꓳ꓿ ꓬꓲ ꓓꓯꓽ ꓢꓲ ꓬꓲ ꓗꓪ ꓛꓱꓼ ꓡꓰ ꓟꓯꓻ ꓔꓬ ꓢꓴ ꓟ-ꓕꓲ 7 ꓕꓱ 15 ꓝꓲꓸ ꓗꓪ ꓮ ꓣꓳ ꓙꓲˍ ꓓꓰꓽ ꓖꓪꓽ ꓔꓬ ꓢꓴ ꓟ-ꓕꓲ 7 ꓕꓱ 21 ꓝꓲꓸ ꓗꓪ ꓠꓬ ꓬꓲ ꓟꓬꓱꓽˍ ꓡꓰ ꓟꓯꓻ ꓔꓬ ꓓꓴ ꓢꓲ ꓒꓽꓳ ꓢꓲ ꓒꓽꓳ ꓘꓴ ꓢꓴ ꓪꓴꓸ ꓡꓰ ꓥ ꓟꓬꓽ ꓙꓵꓽ ꓡꓱꓸ ꓠꓬ ꓪꓴ-ꓢ ꓤ ꓠꓱ ꓬꓲ ꓒꓬꓱꓽ ꓕꓱ ꓡꓱ ꓙꓳˍ꓿ ꓖꓳ ꓡꓱ ꓥ ꓟꓲ ꓬꓲ ꓠꓲꓹ ꓟ ꓘꓴꓽ ꓗꓪ ꓐꓰ ꓚꓵ ꓚꓵ ꓢꓲ ꓒꓽ ꓔꓯ ꓘꓳ ꓣꓴ ꓢꓲ ꓠꓲꓹ ꓡꓶꓸ ꓢꓲꓽ ꓡꓶꓸ ꓔꓬ ꓢꓴˍ ꓟꓲ ꓕꓲ ꓩꓴꓸ꓾ ꓬꓲ ꓓꓯꓽ ꓢꓲ ꓠꓬꓲ ꓒꓬꓱꓽ ꓗꓪ ꓫꓬꓹ ꓡꓶꓸ ꓔꓬ ꓢꓴˍ ꓟꓲ ꓕꓲ ꓩꓴꓸ ꓕꓱ ꓡꓱ ꓙꓳˍ ꓟ ꓠꓬ ꓡꓳꓹ ꓬꓰ ꓗꓪ ꓛꓲ ꓕꓲ ꓛꓳꓺꓼ ꓪꓴꓽ ꓡ ꓝꓲ ꓠꓹ ꓟ ꓪꓴ-ꓢ ꓬꓲ ꓠꓲꓹ ꓡꓶꓽ ꓥ ꓐꓷ ꓐꓰ ꓕꓱ ꓟ ꓪꓴ-ꓢ ꓡꓰ ꓞꓳ ꓡ ꓞꓳ ꓐꓱ ꓶ ꓪꓴ-ꓢ ꓚꓴꓽ ꓬꓲꓹ ꓓꓽ ꓟ ꓕꓱ ꓡꓱ ꓬꓰ ꓔꓳꓸ ꓫꓬꓹ ꓐꓷ꓿ ꓖꓳ ꓡꓱ ꓥ ꓟ ꓑꓶꓸ ꓓꓴ ꓟ-ꓕꓲ 7 ꓕꓱ 21 ꓝꓲꓸ ꓗꓪ ꓬꓲ ꓟꓲ ꓟꓯꓻ ꓢꓴ ꓟ ꓔꓯ ꓢꓲ ꓡ ꓬꓲ ꓟꓲ ꓟꓯꓻ ꓥ ꓡ ꓥ ꓠꓬ ꓚꓵ ꓚꓵ ꓠꓲꓹ ꓟ ꓘꓴꓽ ꓗꓪ ꓙꓳ ꓬꓰ-ꓢꓴ ꓔꓯ ꓪꓴ-ꓢ ꓔꓯ ꓥꓪ ꓢꓲ ꓒꓽ ꓥꓳ ꓐꓰ ꓙꓵꓻ ꓢꓲ ꓘꓳ ꓣꓴˍ ꓡ꓿ ꓠ ꓡꓳꓹ ꓟ ꓠꓸ ꓑꓳ ꓠꓯꓼ ꓠꓲ ꓠ ꓡꓳꓹ ꓡ꓿ ꓠꓲꓹ ꓟ ꓗꓳ ꓓꓱꓽ ꓮꓽ ꓙꓵ ꓕꓲ ꓗꓳ ꓓꓱꓽ ꓓꓱ ꓠ ꓡꓳꓹ ꓢꓲ ꓒꓵꓽ ꓛꓳ ꓖꓬ ꓡ꓿ ꓒꓵꓽ ꓛꓳ ꓖꓰ ꓢꓴ ꓠꓬ ꓪꓴ-ꓢ ꓗꓴꓷꓼ ꓗꓪ ꓓꓵꓽ ꓖꓰ ꓟꓽ ꓒꓵꓽ ꓛꓳ ꓢꓴ ꓬꓲ ꓟꓬ ꓡꓰ ꓟꓯꓻ ꓢꓴ ꓠꓽ ꓠꓲ ꓠꓲꓽ ꓪ ꓔꓲ ꓐꓰ ꓬꓲ ꓝꓲ ꓓꓴ ꓐꓴ ꓐꓱ ꓶ ꓙ ꓖꓶ ꓔ ꓟ ꓗꓪ ꓙꓰ ꓪ ꓓꓴ ꓟ ꓥ ꓪ꓿ ꓪꓴꓸ ꓠꓬꓲ ꓕꓲ ꓛꓳ ꓪꓴꓽ ꓡ ꓠꓹ ꓟ ꓡꓳꓹ ꓬꓰ ꓗꓪ ꓛꓲ ꓙꓲ-ꓢꓴ ꓟꓽ ꓙꓲ-ꓢꓴ ꓥ ꓠꓬ ꓦ ꓡꓱ ꓢꓴ ꓘꓴꓽ ꓗꓪ ꓥ ꓟꓲ ꓬꓲ ꓚꓵ ꓬꓲ ꓚꓬ ꓕꓲ ꓛꓳ ꓪꓴꓽ ꓡ ꓠꓹ ꓟ ꓪꓴ-ꓢ ꓠꓲꓹ ꓡꓶꓽ ꓥ ꓐꓷ ꓐꓰ ꓠꓬꓲ ꓘꓶꓽ ꓕꓯ ꓗꓪ ꓥ꓿ ꓡ ꓞꓳ ꓐꓱ ꓶ ꓪꓴ-ꓢ ꓚꓴꓽ ꓬꓲꓹ ꓢ ꓟ ꓕꓲ ꓟ ꓠꓬ ꓙꓴ ꓗꓽ ꓢꓷꓸ ꓡꓰ ꓓꓴ ꓗꓶꓽ ꓔ ꓡꓳ꓿ 1 ꓘꓳ-ꓡꓱ-ꓕꓴ ꓕꓳ ꓶ 10 ꓕꓱ 11 ꓝꓲꓸ ꓗꓪ꓾ 1 ꓘꓳ-ꓡꓱ-ꓕꓴ 10 ꓕꓱ 11 ꓝꓲꓸ ꓗꓪ ꓬꓲ ꓪꓽ ꓔꓯ ꓕꓱ ꓟꓬ ꓫꓵꓽ ꓗꓷ ꓡꓰˍ ꓟ ꓔꓯ ꓐꓬꓱꓽˍ ꓡꓰ ꓐꓰ ꓐꓳ ꓔ ꓟ ꓠꓬ ꓡꓳꓹ ꓬꓰˍ ꓟ ꓜꓶꓻ ꓗꓪ ꓛꓲ ꓡ ꓢꓴ ꓣꓳꓽ ꓐꓴ ꓐꓱ ꓶ ꓙꓳ ꓗꓽ ꓓꓴ ꓐꓳ ꓔ ꓟ ꓥ ꓡꓳ꓿ ꓘꓶꓽ ꓫꓵꓽ ꓡꓵ ꓕꓳ ꓶ ꓕꓱ ꓕꓲ ꓑꓶ ꓟ ꓣꓱꓽ ꓬꓯꓼˍ ꓟ ꓠꓬ ꓮꓸ ꓫꓵ ꓪꓴꓸ ꓠꓬꓲ ꓣꓱꓽ ꓬꓯꓼˍ ꓡ꓿ ꓮ-ꓐ-ꓡ-ꓦ ꓗꓪ ꓙꓳ ꓮꓸ ꓓꓯꓽ ꓗꓪ ꓙꓳ ꓚ ꓟꓲꓽ ꓟ ꓕꓱ ꓡꓱ ꓕꓱ ꓡꓱ ꓐꓳˍ ꓟ ꓬꓲ ꓪꓽ ꓕꓲ ꓣꓳ ꓬꓲ ꓤ ꓕꓲ ꓣꓳ ꓟ ꓕꓱ ꓡꓱ ꓬꓰˍ ꓥ꓾ ꓕꓲ ꓣꓳ ꓟ ꓕꓱ ꓡꓱ ꓬꓰˍ ꓥ꓾ ꓕꓲ ꓔ ꓥ ꓐꓯˍ ꓟ ꓙꓵꓻ ꓢꓴˍ ꓟꓲ ꓐꓳ ꓔ꓾ ꓟꓽ ꓙꓵꓻ ꓢꓴˍ ꓟꓲ ꓐꓳ ꓔ꓾ ꓒꓳꓹ ꓔꓳꓹ ꓢꓴˍ ꓟꓲ ꓐꓳ ꓔ꓾ ꓕꓱ ꓡꓱ ꓐꓳ ꓔ ꓟ ꓮꓽ ꓠꓱ ꓗꓪ ꓪꓴ-ꓢ ꓬꓲ ꓤ ꓬꓲ ꓠꓱ ꓐꓴ ꓐꓳ ꓗꓷ ꓔ ꓟ ꓘꓶꓽ ꓫꓵꓽ ꓡꓵ ꓕꓳ ꓗꓪ ꓟ ꓠꓽ ꓠꓲ ꓗꓸ ꓠꓯꓸ ꓟꓲ ꓠꓯ ꓡꓳꓹ ꓬꓰˍ ꓟ ꓦꓬꓼ ꓠꓬꓲ ꓗꓪ ꓡ ꓢꓴ ꓐꓱ ꓶ ꓟ ꓙꓴ ꓗꓽ ꓓꓴ ꓬꓰ ꓠꓹ ꓟ ꓐꓳ ꓔꓳ ꓫꓵꓽ ꓥ ꓐꓰ ꓒꓳ-ꓡꓳ ꓡꓰ ꓐꓯ ꓖꓶ ꓡ ꓡꓳ꓿ ꓖꓳ ꓡꓱ ꓥ ꓟ ꓑꓶꓸ ꓓꓴ ꓬꓲ-ꓢꓷ-ꓡꓰ ꓐꓴ ꓔꓯ ꓮ ꓡꓲ ꓪꓴ-ꓢ ꓡꓰ ꓮ ꓡꓲ ꓧꓳꓽ ꓓꓳ ꓡ ꓟ ꓬꓲ-ꓙꓲ ꓟꓵꓽ ꓗꓪ ꓐꓰ ꓮ ꓡꓲ ꓧꓳꓽ ꓓꓳ ꓡ ꓟ ꓙ ꓖꓴ ꓗꓪ ꓮ ꓡꓲ ꓟꓶꓽ ꓬꓰˍ ꓟ ꓬꓲ ꓫꓵꓽ ꓬꓲ ꓙꓵꓽ ꓙꓲˍ ꓟ ꓬꓰ ꓢꓴ ꓥ ꓟꓲ ꓐꓳ ꓔ꓾ ꓟꓽ ꓙꓲˍ ꓟ ꓬꓰ ꓢꓴ ꓥ ꓟꓲ ꓐꓳ ꓔ꓾ ꓮ ꓡꓲ ꓠꓹ ꓡꓰ ꓐꓳ ꓗꓷ ꓔ ꓟ ꓠꓽ ꓡ ꓞꓳ ꓐꓱ ꓶ ꓗꓸ ꓠꓯꓸ ꓢꓲ ꓜꓶꓻ ꓢꓴ ꓐꓱ ꓶ ꓙꓳ ꓗꓽ ꓓꓴ ꓐꓳ ꓔ ꓟ ꓥꓳ꓿ ꓠꓴ ꓬꓲ ꓪꓽ ꓔꓯ ꓠꓬꓲ ꓠꓽ ꓢꓲ ꓮ ꓪꓳ ꓕꓲ ꓫꓵꓽ ꓟ ꓕꓱ ꓡꓱ ꓬꓰ ꓕꓽ ꓪꓴ-ꓢ ꓟꓽ ꓗꓹ ꓛꓲ ꓐꓴ ꓟ꓿ ꓪꓴꓸ ꓠꓬꓲ ꓣꓳ ꓠꓽ ꓟꓽ ꓗꓹ ꓛꓲ ꓕꓲ ꓫꓵꓽ ꓟ ꓕꓽ ꓬꓰ ꓠ ꓔ ꓐꓷ ꓐꓯˍ ꓟ ꓪꓴꓸ ꓟ ꓣꓳ ꓔꓯ ꓟꓸ ꓖꓶ ꓓꓴ ꓮꓽ ꓠꓹ ꓬꓲꓼ ꓐꓴ ꓡꓰ ꓕꓱ ꓡꓱ ꓬꓰ ꓕꓽ ꓕꓲ ꓗꓷ ꓬꓰ ꓥ ꓐꓯˍ ꓟ ꓙꓳ ꓗꓽ ꓓꓴ ꓪꓴ-ꓢ ꓚꓱꓹ ꓗꓪ ꓬꓲ ꓜꓲ ꓫꓱꓽ ꓢꓴ ꓮ ꓡꓲ ꓡꓲ ꓗꓷ ꓡꓰˍ ꓟ ꓐꓳ ꓔ ꓟ ꓠꓬ ꓪꓴ-ꓢ ꓠꓽ ꓕꓱ ꓡꓱ ꓬꓰ ꓢꓴ ꓔꓯ ꓪꓴ-ꓢ ꓗꓹ ꓛꓲˍ ꓐꓷ ꓥꓪ ꓗꓷ ꓗꓳ ꓡꓱ ꓬꓰ ꓓꓴ ꓥ ꓐꓯˍ ꓟ ꓬꓲ ꓪꓽ ꓔꓯ ꓟꓬ ꓢꓶꓽ ꓡꓳꓸ ꓢꓲ ꓠꓲ ꓢꓲꓽ ꓫꓬ ꓕꓳ ꓶ ꓗꓪ ꓔꓱꓹ ꓠꓬꓲ ꓢꓲ ꓠꓲ ꓠꓬꓲꓸ ꓟꓲ ꓣꓳ ꓘꓴ ꓜꓲ ꓞꓳ ꓐꓴ ꓧꓪꓸ ꓛꓲꓽ ꓠꓹ ꓟ ꓐꓱ ꓙꓳ ꓗꓽ ꓓꓴ ꓐꓳ ꓔꓳ ꓫꓵꓽ ꓥ꓿ ꓙꓳ ꓗꓽ ꓓꓴ ꓐꓯˍ ꓟ ꓠꓬ ꓙ ꓖꓴ ꓗꓪ ꓙꓲ ꓣꓴꓽ ꓓꓴ ꓙꓳˍ ꓕꓯ ꓢꓲꓹ ꓜꓲ ꓐꓱꓽ ꓔꓲꓸ ꓔ ꓡ꓾ ꓟꓲ ꓠꓯ ꓬꓲ ꓘꓴ ꓦꓱꓽ ꓔ ꓡ꓾ ꓥ ꓠꓬ ꓢꓲ ꓗꓸ ꓕꓲ ꓕꓶꓹ ꓞꓳꓹ ꓔ꓾ ꓥ ꓠꓬ ꓐꓵ ꓞꓶꓽ ꓒꓯꓹ ꓕꓲ ꓟ ꓥꓳ ꓔ꓾ ꓢꓲꓽ ꓢꓴ ꓔꓯ ꓗꓪ ꓠꓽ ꓮ ꓔꓯ ꓙ ꓟꓳ ꓐꓯ ꓓꓴ ꓟ ꓕꓱ ꓡꓱ ꓬꓰˍ ꓟ ꓡꓰ ꓐꓰ ꓟꓳꓻ ꓓꓳ ꓕꓲ ꓗꓸ ꓠꓬꓲ ꓟꓲꓸ ꓕꓯꓽ ꓫꓵ ꓓꓳꓽ ꓥꓳ ꓐꓯ ꓐꓯ ꓠꓬ ꓢꓲ ꓛꓬ ꓑꓴ ꓟ ꓗꓪ ꓠꓬꓲꓽ ꓢ ꓕꓳ ꓛꓲ ꓡꓰ ꓛꓬ ꓦ ꓪꓴꓸ ꓟ ꓙꓳ ꓗꓽ ꓓꓴ ꓠꓴ ꓠꓲꓽ ꓞ ꓮꓽ ꓘꓶꓸ ꓕꓶꓸ ꓠ ꓕꓽ ꓫꓵꓸ ꓠꓬꓲ ꓕꓲ ꓫꓵꓽ ꓙꓳˍ ꓥ꓾ ꓠꓴ ꓙꓲꓽ ꓫꓵꓻ ꓡ ꓥ ꓐꓯˍ ꓟ ꓙꓳ ꓗꓽ ꓓꓴ꓿ ꓙꓳ ꓗꓽ ꓓꓴ ꓐꓯˍ ꓟ ꓕꓱ ꓟ ꓠꓽ ꓠꓲ ꓡꓳ ꓒꓱ ꓗꓪ ꓥꓳ ꓐꓯ ꓥꓳ ꓐꓯ ꓠꓽ ꓠꓲ ꓮꓸ ꓔꓳꓸ ꓙꓳˍ ꓗꓪ ꓠꓬ ꓮꓸ ꓔꓳꓸ ꓢꓲꓽ ꓢꓲ ꓟ ꓠꓲ ꓙꓳ ꓗꓽ ꓡ ꓥꓳ꓾ ꓠꓲꓹ ꓛꓵꓽ ꓟ ꓠꓲ ꓙꓰ ꓓ ꓪ ꓐꓯ ꓥꓳ꓿ ꓖꓳ ꓡꓱ ꓥ ꓟꓲ ꓪꓴꓸ ꓟ ꓟꓽ ꓙꓳˍ ꓕꓽ ꓡꓯꓼ ꓒꓯꓹ ꓔꓵꓸ ꓓꓴ ꓒꓴ ꓒꓴ ꓐꓯ ꓠꓲ ꓔꓵꓸ ꓮꓽ ꓢꓲ ꓠꓲ ꓒꓲ ꓒꓲ ꓟꓵꓽ ꓢꓲ ꓠꓲ ꓒꓲ ꓡꓲ ꓒꓲ ꓡꓲ ꓐꓯ ꓢꓲ ꓠꓲ ꓪꓴꓸ ꓟ ꓠꓲ ꓠꓴ ꓪꓽ ꓕꓲ ꓛꓱꓽ ꓡ ꓓꓳ꓾ ꓠꓴ ꓪꓽ ꓕꓲ ꓛꓱꓽ ꓡ ꓓꓳ꓾ ꓠꓴ ꓪꓽ ꓔꓯ ꓠꓽ ꓢꓲ ꓐꓯˍ ꓟ ꓪꓴꓸ ꓟ ꓙꓳ ꓗꓽ ꓓꓴ ꓥꓳ꓿ ꓠꓴ ꓡ ꓟꓽ ꓓ ꓢꓲ ꓟꓽ ꓪꓴꓸ ꓠꓬꓲ ꓙꓲ ꓓꓳ ꓠꓲꓹ ꓢ ꓙꓰˍ ꓐꓯˍ ꓟ ꓙꓳ ꓗꓽ ꓓꓴ ꓢꓷꓸ ꓡꓰ ꓓꓴ ꓳꓸ ꓟ ꓔꓯ ꓠ ꓠꓹ ꓕꓯ ꓠꓯ ꓣꓳ ꓟꓽ ꓟꓶ ꓡ꓿ ꓮ ꓡꓲˍ ꓟꓲ ꓟꓽ ꓗꓷ ꓡ꓿ ꓖꓳ ꓡꓱ ꓥ ꓟꓲ ꓙꓳ ꓗꓽ ꓓꓴ ꓮ ꓡꓲ ꓟꓵ ꓠꓲꓹ ꓟꓵ ꓠꓴ ꓟꓵ ꓠꓴ ꓓ ꓠꓴ ꓠꓲꓹ ꓛꓵꓽ ꓠꓲ ꓟꓵ ꓚꓪ ꓥꓳ ꓐꓯ ꓢꓲ ꓒꓴꓽ ꓕꓴ ꓖꓰ ꓥꓳ ꓐꓯ ꓫꓵꓽ ꓪꓴꓻˍ ꓓꓰꓽ ꓟꓶꓽ ꓡ ꓚꓱꓹˍ ꓓꓰꓽ ꓥ ꓪ꓿ ꓠꓬꓲꓸ ꓟꓲ ꓮꓽ ꓠꓱ ꓗꓪ ꓟ ꓢꓲꓽ ꓫꓬ ꓕꓳ ꓘꓶꓽ ꓫꓵꓽ ꓡꓵ ꓗꓪ ꓒꓬꓱꓼ ꓔꓬ ꓟ ꓫꓵꓽ ꓪꓴꓻ ꓙꓵꓽ ꓟ ꓠꓽ ꓠꓲ ꓣꓳ ꓐꓱ ꓶ ꓧꓪꓸ ꓛꓲ ꓓꓴ ꓙꓳ ꓗꓽ ꓓꓴ ꓟꓳꓸ ꓖꓶ ꓔ ꓥ꓿ ꓳ ꓟ ꓔꓯ ꓠꓽ ꓢꓲ ꓙꓰ ꓮꓽ ꓚꓵ ꓐꓰ ꓫꓱꓽ ꓪꓴ-ꓢ ꓙ ꓖꓴ ꓫꓱꓽ ꓠꓹ ꓟ ꓠꓴ ꓠꓬ ꓢꓶꓽ ꓟ ꓙꓲ ꓙꓲ ꓠꓽ ꓢꓲ ꓠꓲ ꓙꓳ ꓗꓽ ꓢꓷꓸ ꓡꓰ ꓓꓴ ꓔꓯ ꓬꓲ ꓜꓲꓼ ꓡꓳꓸ ꓢꓲ ꓠꓲ ꓜ ꓟꓳ ꓐꓰ ꓣꓳ ꓔꓯ ꓟꓸ ꓖꓶ ꓠꓹ ꓟ ꓪꓴ-ꓢ ꓛꓳꓽ ꓬꓰ ꓥ ꓐꓷ ꓐꓰ ꓢꓷ ꓪ ꓓꓻ ꓡꓳ꓿ ꓥ ꓡꓳ꓿ ꓖꓳ ꓟ ꓡꓰ ꓟꓽ ꓞꓲ ꓡꓲ ꓟ ꓕꓲ ꓐ ꓡ ꓞꓳ ꓐꓱ ꓶ ꓪꓴ-ꓢ ꓚꓴꓽ ꓬꓰ ꓡꓲ ꓘꓶꓽ ꓕꓲ ꓘꓶꓽ ꓠꓬ ꓚꓱꓹ ꓟꓳꓸ ꓖꓶ ꓢꓴ ꓝꓲ ꓔ ꓥ꓿ ꓚꓱꓹ ꓟꓳꓸ ꓖꓶ ꓢꓴ ꓝꓲ ꓔ ꓥ ꓐꓯ ꓠꓴ ꓟ ꓖꓶ ꓙꓳ ꓗꓽ ꓓꓴ ꓟ ꓔꓯ ꓮꓽ ꓡ ꓔꓲ ꓪꓽ ꓥꓳ꓿ ꓡꓴꓽ ꓘꓹ 16 ꓕꓱ 29 ꓝꓲꓸ ꓗꓪ꓾ ꓡꓴꓽ ꓘꓹ ꓕꓳ ꓶ 16 ꓕꓱ 29 ꓝꓲꓸ ꓗꓪ꓾ 16 ꓕꓱ 29 ꓝꓲꓸ ꓗꓪ ꓕꓱ ꓡꓱ ꓐꓳ ꓔꓳ꓿ ꓖꓳ ꓕꓯ ꓮ-ꓐ-ꓡ-ꓦ ꓡꓰ ꓬꓲ ꓔꓯ ꓒꓳꓹ ꓖꓶ ꓢꓲ ꓬꓲ ꓪꓽ ꓠꓬ ꓟꓳ-ꓫꓲˍ ꓐꓰ ꓟꓷꓽ ꓠꓷꓹ ꓝꓸ ꓢꓴ ꓐꓴ ꓙꓳˍ ꓡꓳ꓿ ꓠꓴ ꓬꓲꓼ ꓠꓴ ꓠꓬꓲ ꓐꓴ ꓠꓬ ꓬꓲ ꓪꓽ ꓔꓯ ꓠ ꓠꓹ ꓝꓲ ꓐꓯ ꓖꓶˍ ꓡꓳ꓿ ꓞꓳ ꓐꓳ ꓔꓯ ꓐꓯ ꓖꓶˍ ꓟ ꓠꓬ ꓞꓳ ꓐꓳ ꓠꓬ ꓛꓬꓼ ꓟꓵꓽ ꓗꓪ ꓛꓲ ꓥ ꓠꓬ ꓮꓸ ꓔꓳꓸ ꓗꓪ ꓛꓲ ꓫꓸ ꓙꓵˍ ꓟ ꓗꓪ ꓛꓲ ꓕꓽ ꓟꓽ ꓓ ꓪ꓿ ꓡ-ꓢ-ꓣꓳ ꓓꓵ ꓗꓪ ꓡꓯꓼ ꓠꓬꓲ ꓗꓪ ꓮꓸ ꓙꓬ ꓕꓲ ꓜꓰ ꓤ ꓠꓱ ꓖꓶ ꓡ ꓝꓲ ꓐꓯˍ ꓟꓲ ꓠꓱ ꓟꓽ ꓠ ꓡꓰ ꓪ꓿ ꓟꓽ ꓓ ꓪ ꓐꓯ ꓕꓽ ꓮꓳ ꓡꓰ ꓥꓳ ꓐꓯ ꓮ ꓡꓲ ꓟꓽ ꓣꓳ ꓒꓵꓽ ꓒ ꓮ-ꓐ-ꓡ-ꓦ꓾ ꓡ-ꓢ-ꓣꓳ ꓢꓯꓸ ꓬꓲꓼ ꓙꓰ ꓝꓲ ꓢꓲ ꓠꓲ ꓥꓪ ꓬꓲꓼ ꓪ ꓠꓬꓲ ꓥꓪ ꓣꓳ ꓙꓳˍ ꓥ꓿ ꓕꓲ ꓥꓪ ꓣꓳ ꓟ ꓕꓲ ꓗꓪ ꓟꓽ ꓡ ꓠꓹ ꓟ ꓙꓴ ꓗꓽꓳ ꓬꓰ ꓝꓲ ꓐꓯ ꓕꓽ ꓡꓰ ꓐꓯˍ꓿ ꓟꓳ-ꓫꓲˍ ꓐꓰ ꓟꓷꓽ ꓠꓷꓹ ꓝꓸ ꓢꓴ ꓙꓳˍ꓿ ꓳꓸ ꓟ ꓔꓯ ꓠ ꓠꓹ ꓝꓲ꓾ ꓳꓸ ꓟ ꓔꓯ ꓟꓽ ꓠ ꓠꓹ ꓕꓽ ꓕꓲ ꓗꓪ ꓔꓲ ꓡꓽ ꓪ ꓥꓳ ꓐꓯ ꓓꓴ ꓟ ꓐꓯ ꓩꓴ ꓡ ꓐꓷ꓿ ꓙꓴ ꓗꓽ ꓓꓴ ꓐꓯ ꓖꓶ ꓢꓴ꓾ ꓬꓲꓼ ꓠꓬꓲꓸ ꓖꓶ ꓢꓴ꓾ ꓡꓵꓹ ꓔꓴ ꓖꓶ ꓢꓴ ꓕꓳ ꓟ ꓟꓳ-ꓫꓲ ꓐꓯˍ ꓟ ꓠꓬ ꓟꓳ-ꓫꓲ ꓐꓯˍ ꓟ ꓠꓬ ꓮ ꓟꓶ ꓣꓳ ꓜꓶꓻ ꓗꓪ ꓠꓬ ꓪꓴ-ꓢ ꓐꓯ ꓘꓶ ꓐꓯˍ ꓟ ꓥ ꓡꓳ꓿ ꓟꓳ-ꓫꓲ ꓠꓬ ꓢꓲ-ꓠ ꓪꓽ ꓚꓲ ꓗꓪ ꓐꓰ ꓪꓴ-ꓢ ꓐꓯ ꓘꓶ ꓣꓴ ꓔꓯꓹ ꓡ ꓢꓴ ꓥ ꓡꓳ꓿ ꓙꓵꓽ ꓗ ꓛꓳ ꓠꓹ ꓟ ꓔꓯꓹ ꓡ ꓢꓴ ꓥ ꓡꓳ꓿ ꓟꓷꓽ ꓠꓷꓹ ꓝꓸ ꓢꓴ ꓐꓯˍ ꓟ ꓠꓬ ꓪꓴꓸ ꓗꓪ ꓮ ꓟꓶ ꓣꓳ ꓦꓬꓼ ꓠꓬꓲ ꓗꓪ ꓠꓬ ꓪꓴ-ꓢ ꓐꓯ ꓘꓶ ꓔꓯ ꓔꓲ ꓢꓲꓽ ꓡꓰ ꓠ ꓙꓽ ꓜꓲꓼ ꓡꓰ ꓠ ꓒꓶꓻ ꓟꓸ ꓖꓶ ꓢꓴ ꓥꓳ ꓟ ꓔꓯ ꓐꓯ ꓔꓬ ꓓꓴ ꓟ꓿ ꓠꓬꓲꓸ ꓟꓲ ꓣꓳ ꓜꓶꓻ ꓦꓬꓼ ꓠꓬꓲ ꓗꓪ ꓢꓲꓽ ꓫꓬ ꓕꓳ ꓶ ꓙꓳ꓾ ꓢꓲꓽ ꓫꓬ ꓕꓳ ꓶ ꓗꓪ ꓒꓶꓻ ꓟꓸ ꓖꓶ ꓢꓴ꓾ ꓒꓶꓻ ꓫꓬꓼ ꓖꓶ ꓢꓴ꓾ ꓙꓽ ꓜꓲꓼ ꓡꓰ ꓝꓲ ꓢꓴ ꓙꓳˍ ꓟ ꓡꓰ ꓐꓰ ꓪꓴꓸ ꓟ ꓠꓬ ꓚꓱꓹ ꓖꓴ ꓟꓳꓸ ꓖꓶ ꓢꓴ ꓕꓲ ꓚꓱꓹ ꓖꓬ ꓕꓲ ꓗ ꓡ ꓥ꓾ ꓕꓱ ꓟ ꓠꓴ ꓬꓰ ꓟꓽ ꓓ ꓐꓯˍ ꓟ ꓔꓯ ꓟꓳꓸ ꓟꓸ ꓖꓶ ꓢꓴ꓾ ꓡꓯꓼ ꓶꓸ ꓙꓰ ꓠ ꓗꓹ꓾ ꓡꓯꓼ ꓘꓳꓼ ꓙꓰ ꓠ ꓗꓹ ꓐꓯ ꓖꓶ ꓢꓴ ꓥ ꓪ꓿ ꓬꓲꓼ ꓤ ꓠꓬꓲ ꓤ ꓐꓴ꓾ ꓕꓱ ꓟ ꓠꓬ ꓶꓼ ꓓꓳ ꓫꓱꓹ ꓓꓳ ꓥ ꓢꓲ ꓶꓼ ꓓꓳ ꓫꓱꓹ ꓓꓳ ꓗꓪ ꓐꓯ ꓔ ꓟ ꓐꓯ ꓘꓶ ꓔꓯ ꓠ ꓠꓹ ꓒꓵꓽ ꓛꓳˍ ꓥꓳ ꓐꓯ ꓠꓬ ꓪꓴ-ꓢ ꓐꓰ ꓮ ꓕꓯ ꓟꓲ ꓔꓬ ꓙꓰ꓿ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓕꓱ ꓟ ꓔꓯ ꓟꓽ ꓠ ꓠꓹ ꓥꓳ ꓐꓯ ꓠꓬ ꓢ-ꓓꓯ ꓐꓰ ꓕꓲ ꓞꓲꓼ ꓕꓲ ꓑ ꓔꓬ ꓙꓰ ꓓꓴ ꓥ ꓪ꓿ ꓕꓱ ꓟ ꓠꓬ ꓢꓲ ꓒꓽ ꓟꓽ ꓡ ꓔ ꓑꓳꓸ ꓪꓴ-ꓢ ꓚꓳ ꓑꓸ ꓚꓳ ꓟ ꓕꓲ ꓤꓶꓻ ꓗꓸ ꓠꓯꓸ ꓕꓲ ꓤꓶꓻ ꓕꓲ ꓤꓶꓻ ꓖꓴ ꓕꓲ ꓤꓶꓻ ꓝꓲ ꓩꓴ ꓡ ꓟ ꓪꓴ-ꓢ ꓟꓲꓽ ꓬꓰ ꓢꓴ ꓕꓱ ꓕꓲ ꓜꓴꓻ ꓟ ꓟꓲ ꓠꓯ ꓗꓪ ꓠꓬ ꓳꓸ ꓕꓲ ꓜꓴꓻ ꓟ ꓠꓲ ꓘꓶꓸ ꓓ ꓓꓴ ꓟ ꓔꓯ ꓠ ꓠꓹ ꓢꓲ ꓳꓸ ꓗꓪ ꓠ ꓠꓹ ꓢꓲ ꓠꓲ ꓠ ꓠꓹ ꓥꓳ ꓐꓯ ꓠꓬ ꓮꓸ ꓔꓳꓸ ꓓꓵ ꓗꓪ ꓟꓽ ꓡ꓿ ꓟꓽ ꓠ ꓠꓹ ꓥꓳ ꓐꓯ ꓠꓬ ꓮꓸ ꓔꓳꓸ ꓗꓪ ꓡ ꓪ ꓥꓳ ꓐꓯ ꓓꓴ ꓟ ꓮ-ꓐ-ꓡ-ꓦ ꓡꓰ ꓞꓳ ꓐꓳ ꓒ ꓔꓯ ꓕꓱ ꓡꓱ ꓐꓯ ꓖꓶˍ ꓐꓷ ꓐꓰ ꓡꓲ ꓘꓶꓽ ꓕꓱ ꓟ ꓥꓳ꓿ ꓡ ꓞꓳ ꓐꓱ ꓶ ꓪꓴ-ꓢ ꓚꓴꓽ ꓬꓲꓹ ꓓꓽ ꓟ ꓥꓪꓽ ꓟ ꓕꓲ ꓟ ꓠꓬ ꓮꓽ ꓙꓵ ꓢꓴ ꓔꓯ ꓪꓴ-ꓢ ꓬꓲ ꓦꓲ ꓗꓪ ꓡꓽ ꓡ ꓝꓲ ꓠꓲꓹ ꓫꓵˍ꓿ ꓣꓳ ꓔꓯ ꓫꓬꓹ ꓢꓴ ꓚꓰꓼ ꓢꓴ ꓖꓶ ꓪꓴ-ꓢ ꓥꓳ꓿ ꓖꓳ ꓠꓬ ꓮꓽ ꓙꓵ ꓟꓲ ꓠꓯ ꓞꓳ ꓤ ꓥ ꓕ ꓑꓳꓸ ꓔꓯ ꓟꓴꓽ ꓗꓪ ꓦꓲ ꓗꓪ ꓛꓲ ꓠꓹ ꓟ ꓪꓴ-ꓢ ꓚꓴꓽ ꓬꓲꓹ ꓙꓳˍ ꓥ꓿ 2 ꓒꓲ-ꓕꓴ ꓕꓳ ꓶ 3 ꓕꓱ 9 ꓝꓲꓸ ꓗꓪ꓾ 2 ꓒꓲ 3 ꓕꓱ 3 ꓕꓱ 9 ꓝꓲꓸ ꓗꓪ ꓕꓱ ꓡꓱ ꓐꓳ ꓔꓺꓳ꓿ ꓢꓲ ꓒꓽ ꓡ ꓙ ꓟꓴˍ ꓟ ꓠꓬ ꓟꓬ ꓣꓳ ꓐꓰ ꓓꓵꓽ ꓙꓽ ꓢꓴ ꓙꓳˍ ꓟ ꓡꓰ ꓐꓰ ꓟꓬ ꓬꓰˍ ꓟ ꓟꓽ ꓥ꓿ ꓕꓲ ꓣꓳ ꓔꓯˍ ꓟꓲ ꓟꓶꓽ ꓬꓰ ꓝꓲ ꓠꓲꓹ ꓟꓽ ꓫꓵˍ ꓠꓬꓲ ꓮꓽ ꓙꓵ ꓢꓴ ꓔꓯ ꓟꓳꓸ ꓓꓵꓽ ꓙꓽ ꓒꓳꓹ ꓬꓲꓼ ꓡ ꓝꓲ ꓠꓹ ꓟ ꓬꓲ ꓠꓬ ꓣꓳꓽ ꓔꓯ ꓠꓲꓹ ꓟ ꓫꓵꓸ ꓖꓶ ꓔꓬ ꓟ ꓥ ꓡꓳ꓿ ꓢꓲ ꓒꓽ ꓡ ꓙ ꓟꓴˍ ꓟ ꓡꓶꓻ ꓡꓰꓳ ꓡꓯ ꓟꓽ ꓡꓻꓳ ꓡꓯ ꓮꓽ ꓔꓳ ꓐꓯ ꓥꓳ ꓡꓯ ꓮꓽ ꓠꓲꓹ ꓖꓴ ꓕꓱ ꓡꓱ ꓐꓯ ꓮꓽ ꓫꓱꓹ ꓖꓴ ꓕꓱ ꓡꓱ ꓐꓯ ꓕꓲ ꓤꓶꓻ ꓡꓰ ꓕꓲ ꓤꓶꓻ ꓢꓴ ꓡꓺꓳ ꓡꓺꓳ ꓬꓰ-ꓢꓴ ꓬꓲ ꓡꓺꓳ ꓙꓳ꓾ ꓬꓰ-ꓢꓴ ꓬꓲ ꓡꓺꓳ ꓙꓳ ꓐꓯ ꓗꓹ ꓠꓬ ꓮ ꓡꓱ ꓮ ꓗꓪ ꓡ ꓐꓯ ꓓꓴ ꓟ ꓕꓱ ꓡꓱ ꓔ ꓪ꓿ ꓮ ꓠꓱ ꓗꓪ ꓙꓳ ꓠꓬꓲꓸ ꓟꓲ ꓗꓪ ꓛꓲ ꓬꓰ-ꓢꓴ ꓟꓴꓽ ꓗꓪ ꓓꓯ ꓗꓸ ꓠꓯꓸ ꓗꓪ ꓙꓳ ꓠꓬꓲꓸ ꓟꓲ ꓗꓪ ꓛꓲ ꓡꓺꓳ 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 ꓐꓯ ꓟꓽ ꓡ꓾ ꓡꓺꓳ ꓡꓺꓳ ꓐꓯ ꓳꓸ ꓟ ꓠꓬ ꓒꓲ-ꓕꓱ ꓠꓲꓹ ꓐꓯ ꓕꓽ ꓫꓵꓽ ꓐꓯˍ ꓐꓯ ꓢꓲ ꓒꓽ ꓡ ꓙ ꓟꓶ ꓟ ꓡꓶꓻ ꓡꓰꓳ꓾ ꓟꓬ ꓣꓳ꓾ ꓟꓽ ꓡꓺꓳ꓾ ꓟꓽ ꓡꓺꓳ ꓫꓵꓽ ꓥꓳ ꓐꓰ ꓓꓵꓽ ꓙꓽ ꓢꓴ ꓙꓳˍ ꓟ ꓡꓰ ꓕꓱ ꓡꓱ ꓓꓵꓽ ꓙꓽˍ ꓟ ꓠꓬ ꓳꓸ ꓡꓲ ꓠꓽ ꓟꓽ ꓥ ꓙꓳ꓿ ꓐꓹ ꓐ ꓪꓴ-ꓢ ꓠꓬ ꓟꓲ ꓠꓯ ꓞꓳ ꓤ ꓮꓽ ꓙꓵ ꓢꓴ ꓔꓯ ꓢꓯꓼ ꓟꓬ ꓝꓸ ꓟꓶ ꓝꓲ ꓠꓹ ꓟ ꓐꓱ ꓶ ꓟ ꓬꓲ ꓠꓲꓹ ꓟ ꓫꓵꓻ ꓢꓲ ꓦꓴꓽ ꓠꓬꓹ ꓔꓯ ꓠꓬꓲꓸ ꓟꓲ ꓓꓵꓽ ꓙꓽ ꓒꓳꓹ ꓬꓲꓼ ꓡ ꓥ ꓢꓲ꓾ ꓫꓸ ꓠꓯ ꓓꓵꓽ ꓙꓽ ꓒꓳꓹ ꓬꓲꓼ ꓡ ꓥ ꓢꓲ ꓐꓯ ꓠꓴ ꓟ ꓐꓹ ꓐ ꓦꓲ ꓗꓪ ꓚꓱꓹ ꓬꓲꓼ ꓡ ꓠꓹ ꓟ ꓐꓱ ꓶ ꓟ ꓠꓲꓹ ꓞ ꓦ ꓡꓱ ꓡꓯ꓾ ꓠꓲꓹ ꓞ ꓪꓴ-ꓢ ꓙ ꓖꓴ ꓚ ꓡꓯ꓾ ꓪꓴ-ꓢ ꓔꓯ ꓠꓲꓹ ꓠꓵ ꓡꓯ ꓐꓯˍ ꓟ ꓶꓼ ꓓꓳ ꓫꓱꓹ ꓓꓳ ꓔꓯ ꓘꓳ ꓣꓴ ꓡꓯ ꓐꓯˍ ꓟ ꓪꓴ-ꓢ ꓠꓬ ꓠꓴ ꓔꓯ ꓦꓴ ꓠꓬꓹ ꓔꓬ ꓥ ꓐꓯˍ꓿ ꓦꓴ ꓠꓬꓹ ꓔꓬ ꓟ ꓔꓯ ꓥꓳ ꓕꓱ ꓟ ꓠꓯꓸꓼ ꓗꓪ ꓠꓬ ꓡꓴꓽ ꓘꓹ 15 ꓕꓱ 20 ꓝꓲꓸ ꓗꓪ ꓜꓽ ꓣꓳ ꓒꓲꓼ ꓬꓰˍ ꓟ ꓟꓸ ꓟꓲ ꓗꓪ ꓐꓰ ꓥ ꓡꓳ꓿ ꓖꓳ ꓡꓱ ꓜꓽ ꓣꓳ ꓔꓯ ꓬꓲ ꓐꓹ ꓐ ꓠꓬ ꓡꓳꓸ ꓔꓬ ꓡꓳ꓿ ꓡꓳꓸ ꓔꓬ ꓢꓲ ꓮ ꓕꓽ ꓢꓲ ꓡ ꓥ ꓢꓶ ꓐꓯˍ ꓟ ꓡꓰ ꓐꓰ ꓪꓴ-ꓢ ꓠꓬ ꓠꓴ ꓐꓰ ꓥꓪ ꓟꓲ ꓠꓯ ꓡ ꓞꓳ ꓮꓽ ꓙꓵ ꓔꓯ ꓦꓴ ꓠꓬꓹ ꓢꓲ ꓠꓲ ꓛꓬꓼ ꓟꓵꓽ ꓗꓪ ꓢ-ꓓꓯ ꓐꓰ ꓕꓲ ꓪꓽ ꓟꓽ ꓫꓸ ꓙꓵ ꓠꓹ ꓟ ꓐꓱ ꓬꓲ ꓒꓽ ꓦꓲ ꓗꓪ ꓪꓴ-ꓢ ꓠꓬ ꓣꓳ ꓔꓯ ꓫꓬꓹ ꓢꓴ ꓚꓰꓼ ꓢꓴ ꓑꓵꓹ ꓢꓴ ꓢꓯꓸ ꓡ ꓝꓲ ꓢꓴ ꓣꓳ ꓔꓯ ꓙꓳ ꓡ ꓝꓲ ꓢꓴ ꓪꓴ-ꓢ ꓣꓳ ꓮꓽ ꓐ ꓚꓵ ꓟ ꓠꓬ ꓐꓹ ꓐ ꓪꓴ-ꓢ ꓥ ꓡꓳ꓿ ꓖꓳ ꓡꓱ ꓥ ꓟ ꓑꓶꓸ ꓓꓴ ꓬꓲ ꓦꓲ ꓗꓪ ꓓꓵꓽ ꓙ ꓡ ꓠꓹ ꓟ ꓐꓱ ꓠꓲꓹ ꓟ ꓫꓵ ꓖꓶ ꓔꓬ ꓥ꓿ ꓚꓱꓹ ꓬꓲꓼ ꓡꓯꓼ ꓐꓰ ꓢꓲ ꓒꓽ ꓠꓬ ꓡꓳꓸ ꓔꓬ ꓥ ꓐꓯˍ ꓟ ꓬꓲ ꓟꓸ ꓟꓲ ꓥ ꓡꓳ꓿ ꓖꓳ ꓟ ꓠꓬ ꓪꓴ-ꓢ ꓡꓰ ꓬꓲ ꓚꓳ ꓬꓲ ꓓꓽ ꓟ ꓞꓳ ꓤ ꓚꓵ ꓢꓲ ꓔꓯ ꓠꓬ ꓔ ꓑꓳꓸ ꓬꓲꓼ ꓡ ꓠꓹ ꓟ ꓬꓲ ꓚꓳ ꓑꓸ ꓚꓳ ꓟ ꓝꓲ ꓢꓲ ꓶꓼ ꓓꓳ ꓫꓱꓹ ꓓꓳ ꓟꓸ ꓒꓬꓱ ꓙꓰ ꓝꓲ ꓔꓬ ꓟ ꓥ ꓡꓳ꓿ ꓡ ꓞꓳ ꓐꓱ ꓶ ꓪꓴ-ꓢ ꓚꓳ ꓬꓲ ꓛꓳꓼ ꓟ ꓕꓲ ꓟ ꓛꓳꓼ ꓟ ꓕꓲ ꓟ ꓥꓳ ꓐꓯ ꓠꓬ ꓪꓴ-ꓢ ꓠꓬ ꓞꓳ ꓒꓬꓱꓽ ꓟꓽ ꓢꓲ ꓬꓳ-ꓦ ꓕꓳ ꓶ 3 ꓕꓱ 16 ꓝꓲꓸ ꓗꓪ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓐꓯ ꓕꓯ ꓮꓽ ꓟ ꓥ ꓟꓲ ꓐꓯ ꓕꓯ ꓞꓳ ꓤ ꓥ ꓕ ꓑꓳꓸ ꓞꓳ ꓒꓴ ꓞꓳ ꓠꓯ ꓮꓽ ꓙꓵ ꓔꓯ ꓠꓬ ꓠꓴ ꓥ ꓤ ꓟꓶ ꓞꓳ ꓑꓸ ꓟꓽ ꓐꓱ ꓮꓽ ꓙꓵ ꓔꓯ ꓬꓰ-ꓢꓴ ꓠꓬ ꓥꓪ ꓙꓳ ꓢꓲ ꓒꓽ ꓥꓳ꓾ ꓥꓪ ꓐꓱ ꓶ ꓫꓵꓻ ꓙ ꓢꓴ ꓥꓳ꓾ ꓥꓪ ꓔꓯ ꓢꓯꓼ ꓟꓬ ꓝꓸ ꓖꓶ ꓢꓴ ꓥꓳ꓾ ꓫꓸ ꓟꓴ ꓬꓰ-ꓢꓴ ꓠꓴ ꓐꓯ ꓘꓶ ꓔꓯ ꓠ ꓠꓹ ꓥꓳ ꓐꓰ ꓐꓯ ꓢꓴ ꓥ ꓕ ꓑꓳꓸ ꓔꓯ ꓠꓬ ꓢꓯꓼ ꓟꓬ ꓖꓶˍ ꓡꓳ꓿ ꓝꓲ ꓓꓴ 10 ꓕꓱ 34 ꓝꓲꓸ ꓠꓯꓸꓼ ꓗꓪ ꓒꓲ-ꓕꓱ ꓐꓴ ꓠꓬ ꓬꓰ-ꓢꓴ ꓗꓸ ꓠꓯꓸ ꓢ ꓘꓳꓼ ꓟꓽ ꓞꓲ ꓛꓳ ꓗꓷ ꓥ ꓟꓲ ꓟꓽ ꓙ ꓜꓲ ꓢꓰꓽ꓿ ꓬꓲ ꓠꓬ ꓬꓴ-ꓓ ꓡ ꓞꓳ ꓔꓯꓸ ꓓꓰꓽ ꓪꓴ-ꓢ ꓠꓽ ꓠꓲꓹ ꓠꓵˍ ꓥꓳ꓾ ꓦꓲ-ꓐꓬꓱ ꓡ ꓞꓳ ꓔꓯꓸ ꓓꓰꓽ ꓠꓲꓹ ꓠꓵˍ ꓥꓳ ꓓꓵꓽ ꓙ ꓔꓬ꓿ ꓗꓳ ꓡꓱ ꓠꓲꓹ ꓣꓳ ꓦꓲ ꓗꓪ ꓟꓴꓽ ꓗꓪ ꓝꓲ ꓓꓴ ꓡꓰ ꓒꓲ-ꓕꓱ ꓔꓯ ꓐꓯ ꓖꓶ ꓢꓲ ꓠꓲ ꓒꓲ-ꓕꓱ ꓙꓲ ꓟꓽ ꓫꓳ ꓡ ꓠ ꓔ ꓟ ꓑꓶꓸ ꓓꓴ ꓦ ꓐꓬꓱꓽ ꓬꓲ ꓫꓵꓹ ꓙꓰ ꓟꓳꓻ ꓖꓶ ꓢꓲ ꓠꓲ ꓘꓴ ꓢꓴ ꓝꓲ ꓩꓴ ꓡ ꓕꓯ ꓟꓸ ꓟꓲ ꓟ ꓕꓱ ꓡꓱ ꓚ ꓠꓬꓹ ꓕꓱ ꓡꓱ 50 ꓠꓬꓲ ꓑꓮꓲ ꓗꓪ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓮ ꓡꓲ ꓬꓯꓼ ꓡ ꓠꓬ ꓖꓳ ꓡꓱ ꓬꓯꓼ ꓡ ꓥꓳꓽ ꓫꓵꓽ ꓫꓸ ꓕꓱ ꓡ ꓕꓱ ꓡꓱ ꓔ ꓟ ꓑꓶꓸ ꓓꓴ ꓮ ꓠꓯ ꓐꓶꓽ ꓞꓳ ꓔꓯ ꓶ ꓪꓴ-ꓢ ꓠꓽ ꓞꓳ ꓒꓬꓱꓽ ꓟꓽ ꓢꓲ ꓐꓷˍ ꓟ ꓣꓳ ꓬꓲ-ꓢꓷ-ꓡꓰ ꓡ ꓞꓳ ꓔꓯ ꓓꓰꓽ ꓠꓲꓹ ꓠꓵ ꓚꓵ ꓫꓸ ꓔ ꓐꓶꓽ ꓞꓳ ꓔꓯ ꓖꓶ ꓠꓲꓹ ꓠꓵ ꓐꓷ ꓐꓯ ꓪꓴꓸ ꓕꓽ ꓢꓷꓸ ꓒꓲ-ꓕꓱ ꓧꓪꓸ ꓛꓲ ꓡ ꓥ꓿ ꓪꓴ-ꓢ ꓠꓬ ꓞꓳ ꓐꓳ ꓞꓳ ꓫꓸ ꓟꓽ ꓢꓲ ꓞꓳ ꓤ ꓥ ꓔ ꓑꓳꓸ ꓞꓳ ꓠꓯ ꓞꓳ ꓒꓴ ꓮꓽ ꓙꓵ ꓔꓯ ꓠꓬ ꓞꓳ ꓒꓬꓱꓽ ꓟꓽ ꓢꓲ ꓮꓽ ꓙꓵ ꓔꓯ ꓕꓲ ꓡꓲ ꓘꓳ ꓣꓴˍ ꓡꓳ꓿ ꓕꓲ ꓡꓲ ꓠꓲꓹ ꓠꓵˍ ꓡꓳ꓿ ꓖꓳ ꓡꓱ ꓥ ꓟ ꓑꓶꓸ ꓓꓴ ꓟꓲ ꓠꓯ ꓡ ꓞꓳ ꓮꓽ ꓙꓵ ꓐꓱ ꓶ ꓬꓲ ꓤ ꓔꓲ ꓫꓵꓻ ꓙ ꓡ ꓓꓴ ꓟ ꓥ ꓪ꓿ ꓡ ꓞꓳ ꓐꓱ ꓶ ꓪꓴ-ꓢ ꓚꓴꓽ ꓬꓰ ꓫꓵꓽ ꓟ ꓕꓲ ꓟ꓾ ꓫꓵꓽ ꓟ ꓕꓲ ꓟ ꓠꓯꓸꓼ ꓗꓪ ꓠꓬ ꓪꓴ-ꓢ ꓠꓬ ꓡ ꓞꓳ ꓐꓰ ꓮ ꓕꓯˍ ꓟꓲ ꓕꓱ ꓡꓱ ꓢ ꓐꓴ ꓛꓲ ꓤ ꓑꓴˍ ꓡꓰ ꓑꓴ ꓔꓬ ꓠꓲꓹ ꓫꓸ꓿ ꓪꓴ-ꓢ ꓬꓲ ꓔꓬ ꓔꓶꓸ ꓟ ꓬꓲ ꓦꓲ ꓟ ꓣꓳ ꓔꓯ ꓬꓲ ꓖꓶ ꓡ꓿ ꓪꓴ-ꓢ ꓡꓰ ꓞꓳ ꓤ ꓚꓰꓼˍ ꓟ ꓠꓬ ꓬꓲ ꓣꓳ ꓠꓯꓸꓼ ꓗꓪ ꓔꓬ ꓠꓹ ꓟ ꓐꓱ ꓚꓰꓼ ꓔ ꓫꓵꓽ ꓥ꓿ ꓮ ꓟꓶˍ ꓟꓲ ꓔꓬ ꓡꓳ꓿ ꓕꓲ ꓘꓳ ꓡꓱ ꓕꓴ ꓔꓴ ꓶ 3 ꓕꓱ 16 ꓝꓲ 17 ꓝꓲ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓖꓳ ꓓꓱ ꓥꓳ ꓙꓳ꓿ ꓖꓳ ꓠꓬꓲ ꓪꓴ-ꓢ ꓦꓲ ꓣꓳ ꓖꓳ ꓓꓱ ꓔꓯ ꓬꓲ-ꓩꓴ-ꓢꓳ 4 ꓕꓱ 30 ꓝꓲ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓯˍ꓿ ꓪꓴ-ꓢ ꓬꓲ ꓦ ꓣꓳ ꓠꓯꓸꓼ ꓗꓪ ꓔꓬ꓾ ꓪꓴ-ꓢ ꓬꓲ ꓦ ꓣꓳ ꓠꓯꓸꓼ ꓗꓪ ꓔꓬ ꓟꓽ ꓔꓬ ꓟ ꓠꓴ ꓮ ꓡꓲ ꓢꓲˍ ꓡ꓿ ꓠꓴ ꓕꓲ ꓫꓵꓽ ꓫꓵꓽ ꓪꓴ-ꓢ ꓚꓱꓹ ꓗꓪ ꓟꓽ ꓥ꓿ ꓥ ꓠꓬ ꓕꓲ ꓫꓵꓽ ꓫꓵꓽ ꓪꓴ-ꓢ ꓟꓽ ꓠꓲꓹ ꓒꓴˍ ꓡꓳ ꓫꓵꓽ ꓓꓴꓽ ꓙꓽ ꓬꓲꓼ ꓗꓸ ꓕꓽ ꓠꓴ ꓔꓯ ꓮ ꓟꓽ ꓜꓳꓽ ꓬꓰ ꓐꓷ ꓐꓰ ꓟꓽ ꓓꓴꓽ ꓙꓽ ꓡ ꓡ꓿ ꓮ ꓪꓴ-ꓢ ꓕꓳ ꓶˍ ꓠꓽ ꓕꓲ ꓐꓯ ꓓꓴ ꓠꓬꓲꓸ ꓟꓬꓽ ꓪꓴ-ꓢ ꓕꓳ ꓶ ꓗꓪ ꓟꓽ ꓧꓳꓽ ꓣꓳ ꓟꓽ ꓜꓳꓽ ꓣꓳ ꓪ ꓐꓰ ꓠꓴ ꓠꓲꓹ ꓟ ꓫꓸ ꓗꓴꓸ ꓔ ꓡ꓾ ꓫꓸ ꓟꓽ ꓗꓴꓸ ꓔ ꓡ꓿ ꓳꓸ ꓟ ꓠꓬ ꓓꓵꓽ ꓙꓽˍ ꓟ ꓠꓬ ꓢꓲꓽ ꓫꓬ ꓟ ꓡꓰ ꓓꓵꓽ ꓙꓽ ꓛꓲ ꓡ ꓝꓲˍ ꓟ ꓥ ꓢꓲ ꓪꓴ-ꓢ ꓦ ꓡꓰ ꓬꓲꓼ ꓠꓬꓲꓸ ꓖꓶˍ ꓟ꓿ ꓪꓴꓸ ꓡꓰ ꓓꓵꓽ ꓙꓽ ꓛꓲ ꓡ ꓥ ꓟꓲ ꓟꓽ ꓠ ꓠꓹ ꓥꓳ ꓐꓯ ꓠꓬ ꓢꓲꓽ ꓫꓬ ꓟ ꓠꓲꓽ ꓟ ꓫꓸ ꓡꓰˍ ꓥꓳ꓿ ꓪꓽ ꓡꓰ ꓥ ꓟ ꓑꓶꓸ ꓓꓴ ꓠꓬꓲꓸ ꓟꓲˍ ꓟꓲ ꓪꓴ-ꓢ ꓦ ꓠꓬ ꓣꓳ ꓗꓳ ꓡꓳ ꓗꓪ ꓔꓬ꓾ ꓪꓴ-ꓢ ꓐꓯ ꓘꓶꓽ ꓣꓳ ꓠꓯꓸꓼ ꓗꓪ ꓔꓬ꓿ ꓢ ꓖꓪ ꓕꓲ ꓞꓲꓼ ꓕꓲ ꓑ ꓗꓪ ꓥ ꓟꓲ ꓟꓳꓸ ꓖꓶ ꓓꓴ 3 ꓕꓱ 21 ꓝꓲꓸ ꓗꓪ ꓑꓶꓸ ꓡꓰˍ ꓟ ꓦꓬꓼ ꓠꓬꓲ ꓠꓯꓸꓼ ꓗꓪ ꓟꓴꓽ ꓗꓪ ꓫꓵꓼ ꓟꓲ ꓠꓯ ꓫꓵꓼ ꓗꓪ ꓠꓬ ꓡꓰ ꓐꓯˍ꓾ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ 1 ꓕꓲ-ꓢ-ꓡꓳ-ꓠꓲ-ꓬ ꓕꓳ 4 ꓕꓱ 17 ꓝꓲꓸ ꓗꓪ ꓥ ꓟꓲ ꓑꓶꓸ ꓡꓰ ꓝꓲ ꓕꓲ ꓟꓬ ꓝꓲꓸ ꓗꓪ ꓑꓶꓸ ꓡꓰ ꓝꓲ ꓟꓵꓽ ꓪꓴꓽ ꓗꓪ ꓢꓲ ꓒꓽ ꓐꓰ ꓙꓲ ꓡꓯꓽ ꓘꓳ꓿ ꓖꓳ ꓗꓪ ꓐꓰ ꓣꓳ ꓠꓬ ꓮ ꓕꓯˍ ꓟꓲ ꓢꓲ ꓒꓽ ꓐꓰ ꓕꓲ ꓪꓺꓼ ꓔꓬ ꓙ ꓥꓳ꓿ ꓪꓽ ꓡꓰ ꓥ ꓟ ꓑꓶꓸ ꓓꓴ ꓔꓯ ꓥꓳꓽ ꓗꓪ ꓐꓰ ꓥ ꓟꓲ ꓟꓸ ꓖꓶ ꓡ ꓥ꓿ ꓪꓴ-ꓢ ꓐꓰ ꓣꓳ ꓠꓬ ꓮ ꓕꓯˍ ꓟꓲ ꓕꓲ ꓦꓲ ꓗꓪ ꓕꓲ ꓖꓼ ꓗꓪ ꓕꓲ ꓒꓵꓹ ꓒꓵꓹ ꓠꓷꓼ ꓠ ꓠꓹ ꓟ ꓐꓱ ꓶ ꓟ ꓥ ꓪ꓿ ꓕꓲ ꓗꓪ ꓬꓲ-ꓢ-ꓬ 54 ꓕꓱ 5 ꓝꓲꓸ ꓗꓪ ꓠꓬ ꓬꓲ-ꓢꓷ-ꓡꓰ ꓐꓴ ꓔꓯ ꓠꓬ ꓪꓴ-ꓢ ꓬꓲ ꓤ ꓟꓶˍ ꓡꓰ ꓐꓰ ꓚꓬꓹ ꓔ ꓥ ꓐꓯˍ ꓥ꓿ ꓮ ꓡꓲ ꓕꓲ ꓟ ꓠꓬꓲꓽ ꓟ ꓟꓽ ꓥ꓾ ꓤ ꓖꓴ ꓤ ꓟꓶ ꓠꓬ ꓕꓲ ꓘꓳ ꓓꓱꓼ ꓥ ꓟ ꓡꓰ ꓐꓰ ꓕꓲ ꓟ ꓚꓬꓹ ꓔ ꓥ ꓙꓳ꓿ ꓠꓬꓲꓸ ꓟꓲ ꓘꓴ ꓜꓲ ꓞꓳ ꓔꓯ ꓠꓬ 2 ꓘꓳ ꓡꓱ ꓕꓴ 11 ꓕꓱ 2 ꓝꓲꓸ ꓗꓪ ꓙꓲ-ꓢꓴ ꓟꓯꓸ ꓡꓰ ꓟ ꓚꓬꓹ ꓔ ꓥ ꓙꓳ꓿ ꓕꓲ ꓡꓲꓹ ꓔꓬ ꓓꓴ ꓕꓲ ꓑꓴꓸ ꓑꓴ ꓓꓴ ꓥ ꓪ꓿ ꓖꓳ ꓡꓱ ꓥ ꓟꓲ ꓪꓴ-ꓢ ꓚꓴꓽ ꓬꓲ ꓞꓳ ꓤ ꓐꓱ ꓶ ꓕꓱ ꓠꓬ ꓛꓲ ꓙꓵꓻ ꓠ ꓓꓶꓽ ꓔ ꓥ ꓟꓲ ꓪꓴ-ꓢ ꓐꓯ ꓘꓶ ꓔꓯ ꓟꓽ ꓠ ꓠꓹ ꓕꓽ ꓠꓽ ꓠꓲ ꓟ-ꓘꓳ 9 ꓕꓱ 48 49 ꓝꓲꓸ ꓗꓪ ꓮ ꓣꓱꓽ ꓧꓪꓽ ꓔꓯ ꓣꓱꓽ ꓒꓱ ꓧꓪꓽ ꓫꓬꓹ ꓔ ꓕꓽ ꓞꓼ ꓐꓳ ꓡꓰ ꓠꓵꓻ ꓢꓲ ꓠꓲ ꓞꓼ ꓐꓳ ꓟꓲ ꓢꓲ ꓕꓱ ꓡꓱ ꓠꓵꓻ ꓢꓲ ꓪꓴꓸ ꓩ ꓪ ꓡꓰ ꓐꓰ ꓮꓸ ꓔꓳꓸ ꓡꓰ ꓪꓴꓸ ꓠ ꓗꓷ ꓡꓰ ꓥꓳ ꓙꓳ꓿ ꓢꓲꓽ ꓫꓬ ꓔꓳ ꓗꓪ ꓠꓬ ꓯ ꓠ ꓗꓷ ꓡꓰ ꓥꓳ ꓙꓳ꓿ ꓕꓱ ꓡꓱ ꓩꓵꓻ ꓩꓴ ꓬꓰ ꓠꓯ ꓥ ꓕꓲ ꓕꓳ ꓪꓴꓸ ꓮ ꓗꓪ ꓛꓲ ꓛꓲ ꓮ ꓞꓼ ꓐꓳ ꓢꓯꓼ ꓓꓵꓽ ꓬꓰ ꓟ ꓡꓰ ꓐꓰ ꓮꓸ ꓔꓳꓸ ꓢꓯꓼ ꓠꓬ ꓕꓲ ꓗꓳꓹ ꓓꓵꓽ ꓓꓵꓽ ꓡꓱꓸꓼ ꓗꓪ ꓛꓬꓼ ꓟꓵꓽ ꓗꓪ ꓠꓬ ꓖꓳ ꓡꓱ ꓓꓵꓽ ꓡꓰ ꓥꓳ꓿ ꓪꓴ-ꓢ ꓐꓰ ꓟꓽ ꓫꓳꓽ ꓡꓰ ꓢꓴ ꓠꓬ ꓮꓸ ꓔꓳꓸ ꓐꓰ ꓫꓳꓽ ꓡꓰ ꓥ꓿ ꓖꓳ ꓠꓬꓲ ꓕꓱ ꓡꓱ ꓕꓱ ꓟꓬ ꓫꓵꓽ ꓟ ꓠꓽ ꓪꓴ-ꓢ ꓚꓴꓽ ꓬꓲꓹ ꓓꓽ ꓟ ꓓꓶꓽ ꓔ ꓢꓲ ꓠꓲ ꓞꓳ ꓤ ꓞꓳ ꓚꓰꓼ ꓪꓽ ꓚꓰꓼ ꓟ ꓚꓴꓽ ꓬꓲꓹ ꓓꓽ ꓟ ꓠꓬ ꓢꓲ ꓣꓴ ꓝꓲˍ ꓥ꓾ ꓙꓲ ꓟꓽ ꓙꓲ ꓡꓰ ꓕꓲ ꓛꓳꓺꓼ ꓪꓴꓽ ꓡ ꓝꓲˍ ꓥ꓿ ꓮ ꓕꓯ ꓙꓴ ꓗꓽ ꓢꓷꓸ ꓡꓰ ꓓꓴ ꓗꓷ ꓔ ꓥ꓿ ꓚꓱꓹ ꓟꓳꓸ ꓖꓶ ꓢꓴ ꓕꓲ ꓚꓱꓹ ꓖꓰ ꓕꓲ ꓚꓱꓹ ꓖꓰ ꓕꓲ ꓟ ꓕꓽ ꓬꓲ ꓕꓲ ꓟ ꓕꓽ ꓬꓲ ꓐꓯˍ ꓟ ꓡꓯꓼ ꓠꓬꓲ ꓖꓴ ꓖꓶ ꓢꓴ ꓚꓱꓹ ꓟꓳꓸ ꓖꓶ ꓢꓴ ꓚꓳ ꓑꓸ ꓚꓳ ꓟ ꓝꓲ ꓔ ꓥ꓿ ꓮꓽ ꓙꓵ ꓪꓴ-ꓢ ꓠꓬ ꓬꓲ ꓤ ꓠꓱ ꓒꓬꓱꓼ ꓡ ꓠꓹ ꓟ ꓮꓽ ꓙꓵ ꓢꓴ ꓔꓯ ꓠꓲꓹ ꓟ ꓫꓵ ꓢꓲ ꓪꓴ-ꓢ ꓤ ꓠꓱ ꓒꓬꓱꓼ ꓡ ꓠꓹ ꓟ ꓢꓯꓼ ꓟꓬ ꓝꓸ ꓟꓶ ꓢꓴ ꓓꓵꓽ ꓙ ꓬꓲ ꓡꓲꓼ ꓡ ꓠꓹ ꓟ ꓦꓴ ꓠꓬꓹ ꓔꓬ ꓥ꓿ ꓪꓴ-ꓢ ꓠꓬ ꓞꓳ ꓒꓬꓱꓽ ꓟꓽ ꓢꓲ ꓪꓴ-ꓢ ꓠꓬ ꓞꓳ ꓤ ꓐꓰ ꓮ ꓕꓯꓽ ꓟꓲ ꓔꓬ ꓠꓹ ꓟ ꓪꓴ-ꓢ ꓚꓴꓽ ꓬꓲꓹ ꓓꓽ ꓟ ꓠꓬ ꓕꓱ ꓟꓬ ꓫꓵꓽ ꓥ ꓐꓷ꓿ ꓕꓱ ꓟꓬ ꓫꓵꓽ ꓓꓯꓽ ꓢ ꓟꓲ ꓙꓳˍ ꓐꓷˍ ꓥꓳ꓿ ꓖꓳ ꓡꓱ ꓥ ꓟꓲ ꓠꓬꓲꓸ ꓟꓲ ꓪꓴ-ꓢ ꓚꓴꓽ ꓬꓲꓹ ꓓꓽ ꓟ ꓓꓶꓽ ꓔ ꓟ ꓞꓳ ꓤ ꓐꓱ ꓶ ꓠꓬ ꓕꓱ ꓟꓬ ꓚꓱꓹ ꓥ ꓐꓷ ꓐꓯ ꓢꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓕꓽ ꓠꓹ ꓥꓳ꓿ ꓟꓸ ꓟꓲ ꓐꓱ ꓶ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓚꓴꓽ ꓬꓲꓹ ꓠꓬ ꓥꓪ ꓠꓴꓽ ꓐꓱ ꓶ ꓮꓸ ꓓꓲꓽ ꓗꓹ ꓛꓲ ꓠ ꓠꓲꓹ ꓗꓪ ꓫꓵꓻ ꓠ ꓢꓲ ꓗꓪ ꓓꓰꓽ ꓠ ꓓꓶꓽ ꓚꓵ ꓡꓰ ꓔꓺꓳ ꓫꓵꓽ ꓥ ꓐꓷ꓿ ꓖꓳ ꓡꓱ ꓥ ꓟꓲ ꓥꓪ ꓠꓴꓽ ꓞꓳ ꓤ ꓪꓽ ꓤ ꓐꓴ ꓠꓽ ꓦ ꓦ ꓤ ꓟꓯ ꓠꓲ ꓲ ꓟꓬ ꓘꓳꓹ ꓙꓲ ꓡꓰ ꓐꓰ ꓠꓲ ꓕꓲ ꓑꓹ ꓢꓲ ꓤ ꓠꓱ ꓞꓳ ꓫꓵꓽ ꓤ ꓡꓰ ꓐꓰ ꓮꓸ ꓫꓵ ꓙ ꓜꓲ ꓟꓽ ꓘꓴ ꓠꓬ ꓢꓶꓽ ꓟ ꓠꓬ ꓠ ꓘꓴ ꓟꓶ ꓡꓰ ꓟꓳꓻ ꓟꓽ ꓘꓴ ꓗꓪ ꓛꓲ ꓔ ꓔꓬ ꓟ ꓥ ꓪ꓿ ꓖꓳ ꓡꓱ ꓠꓬꓲ ꓠꓴ ꓢꓲꓽ ꓫꓬ ꓟ ꓦ ꓡꓰ ꓥꓪ ꓠꓴ ꓔꓯ ꓡꓵꓹ ꓔꓴ ꓖꓶ ꓡ ꓢꓲ ꓠꓴ ꓚꓴꓽ ꓬꓲꓹ ꓓꓶꓽ ꓔ ꓟ ꓔꓯ ꓧꓪꓸ ꓛꓲꓽ ꓢꓲ ꓠꓲ ꓠꓴ ꓐꓬ ꓕꓯ ꓟꓲ ꓟꓽ ꓧꓹ ꓗꓷ ꓠꓹ ꓟ ꓕꓲ ꓞꓲꓼ ꓕꓲ ꓑ ꓠꓴ ꓦꓲ ꓗꓪ ꓔꓬ ꓪ ꓠꓹ ꓟ ꓟꓬꓱꓽ ꓕꓱ ꓟ ꓠꓬ ꓠꓴ ꓠꓲ ꓬꓰ ꓙ ꓡꓯ꓿ ꓠꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿